ᑐᙵᓱᒋᑦᓯ 2021-ᒧᑦ ᖃᕋᓴᐅᔭᒃᑯᑦ ᐱᔭᕇᕐᓂᖃᖅᑎᑦᑎᑎᓪᓗᑕ ᓄᓇᕗᑦ ᐅᑭᐅᖅᑕᖅᑐᒥ ᓄᓇᑦᑕ ᓯᓚᑦᑐᓴᕐᕕᖓᓂ ᐱᔭᕇᖅᑐᓂᒃ. ᖁᔭᓐᓇᒦᒃ ᐃᓚᐅᒍᓐᓇᕋᔅᓯ, ᑖᓐᓇ ᐱᒻᒪᕆᐊᓘᒻᒪᑦ ᐅᕙᑦᑎᓐᓄᑦ ᑕᑯᔅᓴᐅᑎᑦᑎᓂᕆᔭᕗᑦ ᖃᕋᓴᐅᔭᒃᑯᑦ. ᐅᐱᒍᓱᒍᒪᓪᓗᑕ ᐱᔭᕇᖅᑐᓂᒃ ᐊᕐᕌᒍᓂᒃ ᑎᓴᒪᓂᒃ ᐃᓕᓐᓂᐊᖅᓯᒪᔪᓂᒃ, ᐊᕐᕌᒍᓂᒃ ᒪᕐᕉᓐᓂᒃ, ᐊᒻᒪᓗ ᐊᕐᕌᒍᒥ ᐊᑕᐅᓯᕐᒥᒃ ᐱᔭᕇᕐᓂᖃᖅᑐᓂᒃ ᑕᕝᕙᓂ. ᐅᖃᖅᑎᐅᓂᐊᖅᑐᖓ ᓗᐃ ᐋᕆᐊᖑᔪᖓ, ᐅᐱᒍᓱᖃᑕᐅᕗᖓ ᐱᔭᕇᖅᑐᓂᒃ. ᐅᓐᓄᒃ ᒪᑐᐃᖅᓯᑎᓪᓗᑕ ᐱᒋᐊᕐᖓᐅᑎᖃᕐᓂᐊᖅᑐᒍᑦ ᐃᓐᓇᕆᔭᑦᑎᓐᓂ Rhoda ᐅᖔᓛᒃ ᖁᓪᓕᕐᒥ ᐃᑭᑦᑎᑎᓪᓗᒍ. ᖁᓪᓕᕐᒪᑦ ᑖᓐᓇ ᐃᓅᔾᔪᑎᒋᓚᐅᕋᑦᑎᒍ ᐅᓪᓗᒥ ᓱᓕ ᐃᓅᔾᔪᑎᒋᔪᓐᓇᖅᑕᕗᑦ. ᖁᓪᓕᐅᙱᑉᐸᑦ ᐃᓄᒃᑕᖃᕋᔭᙱᒻᒪᑦ ᐅᓪᓗᒥ. ᐃᓅᒐᑦᑕ ᑖᔅᓱᒧᖓ ᖁᓪᓕᕐᒧᑦ ᐅᔭᕋᕐᒥᒃ ᓴᓇᓯᒪᔪᖅ, ᐅᔭᕋᖅ ᐅᖅᑰᓯᔭᕌᖓᑦ ᐅᖅᑰᔪᖅ ᑕᕝᕙᖓ ᓴᖅᑭᓲᖑᒻᒪᑦ. ᐊᒻᒪᓗ ᐃᓅᔾᔪᑎᒋᓚᐅᖅᑕᕗᑦ ᓂᕿᓕᐅᕈᑎᒋᓪᓗᑎᒍ, ᐊᓐᓄᕌᑦᑎᓐᓂᒃ ᐸᓂᖅᓯᔾᔪᑎᒋᓪᓗᑎᒍ. ᐊᒻᒪᓗ ᐅᖅᑰᔾᔪᑎᒋᓪᓗᑎᒍ. ᖃᓄᑐᐃᓐᓂᑦᑎᐊᖅ ᖁᓪᓕᖅᑕᖃᓚᐅᙱᑉᐸᑦ ᐃᓄᒃᑕᖃᕋᔭᙱᒻᒪᑦ ᐅᓪᓗᒥ. ᐅᓪᓗᒥ ᓱᓕ ᐊᑐᖅᐸᒃᑕᕗᑦ ᐱᔪᖃᕐᔪᐊᕌᖓᑦ, ᑲᑎᒪᔪᖃᕐᓂᐊᕌᖓᑦ, ᐱᐊᓂᒃᓯᔪᖃᕌᖓᑦ ᐊᑐᖃᑦᑕᖅᑕᕗᑦ ᓱᓕ ᐅᓪᓗᒥ. ᐃᐸᕋᖃᓲᖑᔪᖅ ᑲᖑᐃᔭᓂᒃ, ᐳᐊᓗᙳᐊᓂᒃ, ᐊᒻᒪᓗ ᒪᓂᕐᓂᒃ. ᒪᓃᓪᓗ ᓱᐳᑏᓪᓗ ᑲᑎᓪᓗᒋᑦ ᐃᐸᕋᖃᓲᖑᔪᖅ. ᐊᒻᒪᓗ ᑕᐃᔅᓱᒪᓂᒃᑲᓐᓂᖅ ᐅᖅᓱᖃᖅᐸᓚᐅᖅᓯᒪᔪᖅ ᐆᒪᔫᓐ ᐅᖅᓱᖏᓐᓂᒃ, ᐃᓐᓇᐅᑎᓕᐊᕆᔭᐅᓯᒪᔪᒥᒃ ᐅᖅᓱᖃᖅᐸᓚᐅᖅᓯᒪᔪᖅ. ᑕᐃᔅᓱᒪᓂᒃᑲᓪᓚᐅᑎᓪᓗᒍ ᐅᓪᓗᒥᐅᓕᖅᑐᖅ ᓂᕿᓕᐅᕈᑎᒥᒃ ᐅᖅᓱᒥᒃ ᐊᑐᖅᐸᓕᖅᑐᒍᑦ. ᖁᔭᓐᓇᒦᒃ Rhoda ᐃᑲᔪᑦᑎᐊᕋᕕᑦ ᐅᕙᑦᑎᓐᓂᒃ ᐱᒋᐊᕐᖓᐅᑎᖃᖅᑎᑦᑎᑎᓪᓗᑎᑦ ᐃᓕᖅᑯᓯᑦᑎᓐᓂ ᐅᐱᒍᓱᑦᑐᒥᒃ ᓯᕗᓕᑦᑎᓐᓂᓪᓗ. ᒫᓐᓇ ᐱᔭᕇᕐᓂᐅᔪᖅ, ᖁᕕᐊᓲᑎᖃᕐᓂᐅᔪᖅ, ᐊᔾᔨᒋᑦᑎᐊᔾᔮᙱᑕᕋᓗᐊᖓ ᐊᕐᕌᒍᒥ ᑕᕐᕙᓂ. ᑭᓯᐊᓂ ᖃᓂᒪᑦᑕᐃᓕᒪᓂᕐᒧᑦ ᒪᓕᑦᑕᐅᒋᐊᓖᑦ ᒪᓕᒋᐊᖃᕋᑦᑎᒍ ᐃᖃᓗᓐᓂ ᐱᔾᔪᑎᒋᓪᓗᒍ ᓄᕙᓐᓇᕐᔪᐊᖅ, ᐱᑕᖃᕈᓐᓃᐸᓪᓕᐊᔫᒐᓗᐊᖅ ᑭᓯᐊᓂ ᑲᔪᓯᑦᑎᐊᕈᓐᓇᕋᑦᑕ ᑕᕝᕘᓇ ᖃᕋᓴᐅᔭᒃᑯᑦ ᐅᐱᒍᓱᑦᑐᑕ ᐱᔭᕇᖅᑐᓂᒃ ᐊᖏᕐᕋᖅᓯᒪᓕᖅᑑᒐᓗᐊᑦ ᑕᐃᒃᑯᐊ ᐱᔭᕇᓚᐅᖅᑐᐃᑦ. ᑲᑎᒍᓐᓇᙱᒃᑲᓗᐊᖅᑎᓪᓗᑕ ᖁᕕᐊᓲᑎᖃᑦᑎᐊᖅᑯᒍᑦ ᑲᔪᓯᑦᑎᐊᕈᓐᓇᕐᖓᑕ ᐱᔭᕇᖅᑐᑦ ᐃᓕᓐᓂᐊᖅᑕᖏᓐᓂᒃ. ᐊᒃᓱᕈᖅᓯᒪᓪᓚᕆᒃᑲᔅᓯ ᑕᕝᕗᖓ ᑎᑭᒍᒪᓪᓗᓯ. ᐃᓚᐅᑦᑎᐊᖁᔨᕗᒍᑦ ᐃᓕᔅᓯᓐᓂᒃ, ᐱᖃᓐᓇᕆᔭᔅᓯᓐᓂᒃ, ᐃᓚᔅᓯᓂᓪᓗ, ᑖᔅᓱᒥᖓ ᖃᕋᓴᐅᔭᒃᑯᑦ ᑕᑯᓐᓇᑎᓪᓗᑕ. ᐱᒋᐊᕈᑎᖃᖅᑎᓪᓗᑕ ᒫᓐᓇ ᑐᙵᓱᑦᑎᒍᒪᕙᕋ ᐊᖏᔪᖅᑳᕆᔭᐅᔪᖅ ᓄᓇᕗᑦ ᓯᓚᑐᓴᕐᕕᖏᓐᓄᑦ Rebecca Mearns, ᑖᒃᑯᓂᖓ ᐱᔭᕇᖅᑐᓂᒃ ᐅᖃᐅᓯᖃᕐᓂᐊᕐᖓᑦ. ᖁᕕᐊᓱᑦᑐᖓ, ᖁᕕᐊᓲᑎᖃᕆᐊᒃᓴᖅ ᐅᓪᓗᒥ ᐃᓕᔅᓯᓐᓂᒃ ᐅᒡᒍᐊᓇᖅᑐᖅ ᑲᑎᖃᑎᒌᑦᑐᐃᓐᓇᐅᒍᓐᓇᙱᓐᓇᑕ ᖁᕕᐊᓲᑎᖃᕐᓗᑕ ᐱᔭᕇᖅᑐᑯᓗᓂ 2021-ᒥ ᐃᓕᓐᓂᐊᓚᐅᖅᑐᓂ. ᐱᔭᕇᖅᓯᓂᖅ ᓯᓚᑐᓴᕐᕕᒥ ᐃᓕᓐᓂᐊᖅᑕᓯᓐᓂᒃ ᐱᒻᒪᕆᐊᓘᒻᒪᑦ ᑎᑭᐅᑎᑎᓪᓗᓯ ᑕᒪᑐᒧᖓ ᑕᐃᒪ ᑕᒪᑐᒥᖓ ᐊᖅᑯᓵᕋᓗᐊᖅᑎᓪᓗᑕ. ᑕᒫᓂ ᐊᕐᕌᒍᒥ ᐃᓕᓐᓂᐊᕐᓇᐅᓚᐅᖅᑐᒥ ᐱᔭᕆᐊᑐᔪᑰᕈᑎᖃᒃᑲᓐᓂᖃᑦᑕᓚᐅᕐᒥᒐᑦᑕ. ᐱᒃᑯᒍᓱᓪᓚᕆᑦᑐᖓ ᐱᔭᕇᖅᓯᒍᓐᓇᕋᔅᓯ ᓄᓇᕐᔪᐊᓕᒫᒥ ᖃᓂᒪᓇᖅᑐᖅᑕᖃᕋᓗᐊᖅᑎᓪᓗᒍ. ᐊᕐᕌᒍᒥ ᐊᓂᒍᐃᒐᔅᓯ ᐃᓄᓕᒫᓄᑦ ᐋᓐᓂᐊᖅᑐᓕᕆᓂᕐᒧᑦ ᒪᓕᒐᐃᑦ ᐊᓯᔾᔨᖃᑦᑕᓚᐅᖅᑎᓪᓗᒋᑦ ᐋᖅᑭᒋᐊᖅᑕᐅᒋᓐᓇᐸᑦᑐᑎᑦ ᐊᒻᒪᓗ ᐃᓕᓐᓂᐊᖃᑎᒌᑦᑐᑕ. ᖁᔭᓐᓇᒦᕈᒪᒋᔅᓯ ᑕᒪᔅᓯ ᕿᓄᐃᓵᕈᓐᓇᓂᔅᓯᓐᓄᑦ ᓯᓚᑐᓴᕐᕕᒥ ᐃᖅᑲᓇᐃᔭᖅᑏᑦ ᐊᒻᒪᓗ ᐃᓕᓴᐃᔩᓪᓗ. ᐃᖅᑲᓇᐃᔭᖃᑦᑕᓚᐅᕐᖓᑕ ᐊᓯᔾᔨᕆᐊᖃᖅᓯᒪᔪᑦ ᐋᖅᑭᓱᑦᑎᐊᖅᑐᒋᑦ ᐃᓕᓐᓂᐊᑎᑦᑎᔾᔪᓯᕆᕙᑦᑕᖏᓐᓄᑦ ᐊᒻᒪᓗ ᐃᑲᔪᖅᑐᑎᑦ ᐃᓕᓐᓂᐊᖅᑎᓂᒃ. ᑕᒪᑦᑕ ᐃᓕᒋᐊᖃᖅᑐᐃᓐᓇᐅᓚᐅᕋᑦᑕ ᓄᑖᓂᒃ ᐊᑐᕐᓂᐊᖅᑕᑎᓐᓄᑦ ᖃᑦᑏᓐᓇᐅᓂᖅᓴᐅᓪᓗᑕ ᑲᑎᒪᖃᑦᑕᕆᐊᖃᖅᑐᑕ ᐃᓛᓐᓂᒃᑯᓪᓗ ᖃᕋᓴᐅᔭᒃᑯᑦ. ᑕᒪᓐᓇ ᑕᐃᒪ ᐃᓕᓐᓂᐊᖏᓐᓇᕈᒥᓇᓚᐅᙱᒻᒪᑦ ᑭᓯᐊᓂ ᖁᔭᓐᓇᒦᖅᑕᐃᓐᓇᕆᔪᒪᒋᔅᓯ ᐱᓇᓱᐊᑦᑎᐊᖏᓐᓇᖅᓯᒪᓂᔅᓯᓐᓄᑦ ᑕᒪᒃᑯᐊᖑᒐᓗᐊᖅᑎᓪᓗᒋᑦ ᓴᐱᓕᓚᐅᙱᓐᓇᔅᓯ. ᐃᓕᓐᓂᐊᕇᖅᑐᓄᑦ 2021-ᒥ ᐱᒃᑯᒋᓪᓚᕆᑉᐸᔅᓯ ᑕᒪᔅᓯ ᐊᒻᒪᓗ ᐅᐱᒍᓱᖁᓇᖅᑯᓯ ᐱᔭᕇᖅᓯᑎᐊᕐᓂᔅᓯᓐᓄᑦ. ᑲᔪᓯᑎᑦᑎᕙᓪᓕᐊᖁᓇᖅᑯᓯ ᐃᓕᔅᓯ ᑲᒪᒋᖃᑦᑕᓂᐊᕐᒥᔭᖏᓐᓂᒃ. ᖁᔭᓐᓇᒦᒃ. ᖁᔭᓐᓇᒦᒃ ᐊᖏᔪᖅᑳᕆᔭᐅᔪᖅ Mearns. ᑭᖑᓪᓕᕐᒥ ᑖᓐᓇ ᒥᓂᔅᑕᐅᔪᖅ ᐃᓕᓐᓂᐊᕐᓂᓕᕆᓂᕐᓂᒃ ᐊᒻᒪᓗ ᓄᓇᕗᑦ ᓯᓚᑐᓴᕐᕕᖏᓐᓂᒃ ᐅᐱᒋᔭᐅᔪᖅ ᒥᓂᔅᑕ ᔪᐊᓇᓯ ᓇᓗᓇᐃᔭᐃᓂᐊᖅᑐᖅ ᐱᔭᕇᖅᑐᓂᒃ. ᐅᓪᓗᒃᑯᑦ ᓯᓚᑐᓴᕐᕕᒻᒥ ᐃᓕᓐᓂᐊᖅᑏᑦ ᐊᒻᒪᓗ ᐃᓕᓴᐃᔫᔪᑦ ᓄᓇᕗᒻᒥᐅᑦ ᑕᕝᕙᐅᕗᓯ. ᐅᓪᓗᒥᐅᔪᖅ ᐃᓚᐅᖃᑕᐅᒍᓐᓇᕋᒪ ᐊᓂᒍᐃᓂᔅᓯᓐᓂ ᑕᕝᕙᓂ ᓯᓚᑐᓴᕐᕕᒻᒥ ᖁᑦᑎᓂᖅᓴᒧᑦ ᐃᓕᓐᓂᐊᕐᓂᕆᔭᕐᒥ. ᖁᕕᐊᓱᖃᑕᐅᑦᑎᐊᕆᕗᒍᑦᑕᐅᖅ ᐃᓕᔅᓯ ᑕᕝᕗᖓ ᑎᑭᐅᑎᒍᓐᓇᖅᓯᒪᒐᔅᓯ ᐊᒻᒪᓗ ᑖᓐᓇ ᓇᓗᓇᙱᑦᑐᖅ ᐃᓅᓯᓐᓂ ᐊᒻᒪᓗ ᓄᓇᖅᑲᑎᔅᓯᓐᓄᑦ ᐃᑲᔫᑎᖃᕐᓂᐊᖅᑐᑦ ᐃᖅᑲᓇᐃᔮᒃᑯᑦ ᐊᓯᖓᒍᓪᓘᓐᓃᑦ ᑖᒃᑯᐊ ᐱᖃᑎᒋᔭᓯ ᓄᓇᖅᑲᑎᔅᓯᓪᓗ ᑕᐅᑐᒻᒪᑕ ᐃᓕᑦᓯᓐᓂ ᖁᔭᒋᕙᒃᑲᑦᑕᐅᖅ ᑖᓐᓇ ᐊᓂᒍᐃᓂᕆᔭᓯᓐᓄᑦ ᖁᕕᐊᓲᑎᖃᕈᓐᓇᕐᒥᒻᒪᑕ. ᖁᔭᓐᓇᒦᒃ ᒥᓂᔅᑕ ᔪᐊᓇᓯ. ᑭᖑᓪᓕᕐᒥ ᑖᓐᓇ ᐊᖏᔪᖅᑳᖅ ᑐᖏᓕᖓ ᓄᓇᕗᑦ ᓯᓚᑐᓴᕐᕕᖏᓐᓂ ᐊᒻᒪᓗ ᐊᖏᔪᖅᑳᕆᔭᐅᔪᖅ ᐃᓕᓐᓂᐊᖅᑕᐅᔪᓂᒃ ᖃᕋᓴᐅᔭᒃᑯᑦ ᐃᓕᓐᓂᐊᕐᓂᐅᔪᓂᒃ ᐅᐊᔭᓕᕆᓂᕐᓂᒃ Matthew Ayres ᓇᓗᓇᐃᔭᐃᓂᐊᓕᕐᒥᔪᖅ ᐱᔭᕇᖅᑐᓂᒃ. Congratulations, class of 2021. My name is Matthew Ayres, and I'm the Dean of Trades and Technology. This is Albert Netzer, the Chair of Construction Trades here at the Kivalliq campus in beautiful Rankin Inlet. ᑕᐃᒃᑯᐊ ᖁᕕᐊᓱᖃᑎᒋᕙᕗᑦ ᐃᓕᓐᓂᐊᕌᓂᒃᑐᑦ ᑕᒍᐊᓂ ᐅᑭᐅᖑᓚᐅᖅᑐᒥ 2021. ᑖᓐᓇ ᐃᓱᒪᑕᕗᑦ Matthew Ayres ᑭᕙᓪᓕᕐᒥ ᓯᓚᑐᖅᓴᕐᕕᖕᒥ. ᐊᒻᒪ ᐅᕙᖓ ᐅᒃᑯᖅ ᓇᑦᓯᖅ ᐃᓱᒪᑕᕗᑦ ᑕᐃᑲᓂ ᓴᓇᑐᓂᖅᓴᕐᕕᖕᒥ ᑕᒍᐊᓂ ᑲᖏᖅᖠᓂᕐᒥ. In addition to wishing you congratulations on the completion of your educational journey, I wanted to wish you the best of luck in all of your future endeavors. ᐃᓛ ᖁᕕᐊᓱᒃᐳᒍᑦ ᑕᐃᒃᑯᓂᖓ ᐃᓕᓐᓂᐊᕌᓂᒃᑐᑯᓗᖕᓂᒃ ᐊᒻᒪᑦᑕᐅᖅ ᓯᕗᒻᒧᑦ ᐃᓂᖅᑲᑦᑎᐊᕐᓂᐊᖅᐳᓯ, ᖁᕕᐊᓱᒃᐳᒍᑦ ᐱᐊᓂᒍᓐᓇᓚᐅᕋᑉᓯ. And to remind you that if you're going to go golfing, wear two pairs of pants in case you get a hole in one. ᑕᐃᒪᒎᖅ ᑖᓐᓇ ᐅᖃᕋᑖᑦᑎᐊᖅᑐᖅ ᐅᕙᓐᓂᒎᖅ ᐊᑭᓖᑦᑐᒃᑲᓐᓂᕐᓂᐊᕐᒪᑦ ᐊᒻᒪ ᐱᐊᓂᒃᓵᓕᒍᓐᓇᕐᓂᐊᕋᑦᑕ ᐅᑉᓗᒥ ᖁᕕᐊᓱᒃᐳᒍᑦ. ᖁᔭᓐᓇᒦᒃ ᐊᖏᔪᖅᑳᖅ ᑐᖏᓕᖓ Ayers. ᑭᖑᓪᓕᕐᒥ ᑖᓐᓇ ᐲᓯᐱᑦᑎᐅᓛᖅ ᐊᖏᔪᖅᑳᕆᔭᐅᔪᖅ ᐃᓕᓐᓂᐊᕐᓂᕐᒥᒃ, ᐃᓄᐃᑦ ᖃᐅᔨᒪᔭᖏᓐᓂᒃ ᐃᓕᓐᓂᐊᓂᕐᒥᒃ, ᐊᒻᒪᓗ ᓯᓚᑐᓴᕐᕕᒡᔪᐊᓂᒃ ᐃᓕᓐᓂᐊᖅᑕᐅᔪᓂᒃ ᓇᓗᓇᐃᔭᐃᓂᐊᓕᕐᒥᔪᖅ ᐱᔭᕇᖅᑐᓂᒃ. ᐱᔭᕇᖅᓯᔪᓄᑦ, ᐃᓱᓕᑦᓯᔪᓄᑦ ᐃᓕᓐᓂᐊᖅᑕᒥᓂᒃ ᖁᕕᐊᒃᑯᔾᔨᖃᑕᐅᒐᒪ ᐃᓘᓐᓇᓯᓐᓂᒃ ᐱᔭᕇᖅᓯᔪᓯ. ᐃᓕᓐᓂᐊᖅᑕᓯ ᐊᑯᓂᐊᓘᔮᓚᖓᓚᐅᕋᓗᐊᖅᓱᑎᒃ ᐱᒋᐊᕋᑖᖑᑎᓪᓗᓯ ᕿᓚᒥᕈᓗᒃ ᓈᑲᓪᓚᑦᑑᔮᓲᖑᒻᒪᑦ ᐃᓱᓕᑦᓯᓪᓗᓂ. ᖁᕕᐊᒃᑯᔾᔨᒐᑦᑕ ᐅᕙᖓᓗ ᐱᓗᐊᖅᑐᒥ ᐃᓕᓐᓂᐊᕆᐊᖃᑦᑕᖅᑐᐊᐱᓐᓂᒃ ᐱᔭᕇᖅᓯᖃᑦᑕᖅᑐᓂᒃ. ᐃᖅᑲᓇᐃᔭᕐᕕᒋᖃᑦᑕᓛᖅᑕᑦᓯᓐᓂᒃ, ᖁᕕᐊᓱᖁᓇᖅᐳᓯ ᐱᑦᓯᐊᕋᓱᐊᓛᖅᑯᓯᓗ. ᖁᔭᓐᓇᒦᒃ ᐊᖏᔪᖅᑳᕆᔭᐅᔪᖅ ᐱᑦᓯᐅᓛᖅ. ᒫᓐᓇ ᐱᒋᐊᓚᐅᙱᓐᓂᑦᑎᓐᓂ ᐃᓕᓴᖅᓯᓂᕐᓂᒃ ᑕᑯᕋᓐᓈᑲᐃᓐᓇᕐᓂᐊᕋᑦᑕ ᓂᔾᔭᐅᓯᔭᖅᑐᒥᒃ, ᑖᓐᓇ ᐃᙱᖅᑎᐅᔪᖅ ᐊᑎᖃᖅᑐᖅ ᐋᓯᕙ. ᑐᙵᓱᑦᑎᓚᐅᕐᓚᕗᑦ ᑕᕝᕗᖓ. ᐅᓪᓗᒃᑯᑦ, ᐋᓯᕙ ᓇᑲᓲᔪᖓ, ᐸᓐᓂᖅᑑᒥᐅᑕᓴᔭᐅᔪᖓ. ᖁᕕᐊᓱᑦᑎᐊᖅᑯᖓ ᐅᓪᓗᒥ ᐱᔭᕇᖅᑐᑯᓘᒐᔅᓯ, ᖁᔭᓕᑦᑎᐊᖅᑯᖓᓗ ᐃᙱᕆᐊᖅᑐᖁᔭᐅᓯᒪᒐᒪ. ᑲᔪᓯᑦᑎᐊᕐᓂᐊᖅᑯᓯ ᐃᓕᓐᓂᐊᕐᓂᓯᓐᓂ ᐃᓅᓯᔅᓯᓐᓂᓗ. ᐅᓪᓗᖃᑦᑎᐊᕆᔅᓯᖓᐃ. ᖁᔭᓐᓇᒦᒃ ᐋᓯᕚ, ᑐᙵᓇᖅᑐᐊᓗᓐᓂᒃ ᐅᖃᐅᓯᕐᓂᒃ ᐊᑐᕋᕕᑦ, ᑲᔪᖓᓴᐃᑦᑎᐊᖅᑐᑎᓪᓗ ᑖᓐᓇ ᐃᙱᒐᖅ ᐊᑑᑎᖃᑦᑎᐊᕐᖓᑦ, ᑐᑦᑎᐊᖅᑐᓂᓗ ᑕᕝᕗᖓ ᐅᓪᓗᒧᑦ ᐊᑑᑎᔭᑦᑎᓐᓄᑦ. ᒫᓐᓇ ᑕᐃᒪ ᐃᓕᓴᖅᓯᓂᕐᒥᒃ ᐱᒋᐊᖑᓱᓕᕋᑦᑕ ᐱᔭᕇᖅᑐᓂᒃ. ᑖᒃᑯᐊ ᓇᓗᓇᐃᔭᕐᓗᒋᑦ ᐱᔭᕇᖅᓯᒪᔪᑦ ᓯᓚᑦᑐᓴᕐᕕᒻᒥ ᐱᒋᐊᕐᖓᐅᑎᐅᔪᓂᒃ ᐊᓪᓚᑦᑎᐅᓂᕐᒥᒃ ᐊᒻᒪᓗ ᐊᓯᖏᓐᓂᒃ. ᑕᕝᕙ Dan Page ᑲᒪᔨᐅᔪᖅ ᑖᒃᑯᓂᖓ ᐃᓕᓐᓂᐊᖅᑐᓂᒃ ᓄᓇᓕᒻᒥ ᕿᑭᖅᑖᓘᑉ ᑲᓇᓐᓇᖓᓂ. ᐱᔾᔪᑎᒋᓪᓗᒋᑦ ᐃᓐᓇᕐᓄᑦ ᐃᓕᓴᐃᔩᑦ ᐊᒻᒪᓗ ᑕᒫᓂ ᓯᓚᑐᓴᕐᕕᒻᒥ ᐃᓕᓴᐃᔨᐅᕙᑦᑐᑦ ᐃᖃᓗᓐᓂ. ᖁᕕᐊᓲᑎᒋᔪᒪᓪᓗᒋᑦ ᑖᒃᑯᐊ ᐃᓕᓐᓂᐊᖅᑎᓕᒫᑦ ᑕᕝᕙᓂ ᐃᓕᓐᓂᐊᖃᑦᑕᓚᐅᖅᑐᑦ ᐃᓕᓐᓂᐊᕐᕕᐅᕙᑦᑐᓕᒫᓂ. ᑕᒫᓂ ᐊᕐᕌᒍᒥ ᐊᒻᒪᓗ ᐱᓗᐊᖅᑐᒥ ᖁᕕᐊᒃᑯᑎᔪᒪᒻᒥᔭᒃᑲ. ᑖᒃᑯᐊ ᐃᓕᓐᓂᐊᖃᑦᑕᓚᐅᖅᑐᑦ ᐱᖓᓱᓂᒃ ᐃᓕᓐᓂᐊᖅᑕᐅᕙᑦᑐᓂᒃ ᐊᓪᓚᕝᕕᓕᕆᓂᕐᒧᑦ ᐃᓕᓐᓂᐊᓂᕐᒥ. ᓯᓚᑐᓴᕐᕕᐅᑉ ᑐᙵᕕᐊᓂ ᓇᓗᓇᐃᒃᑯᑕᖅᑖᕈᑕᐅᕙᑦᑐᒥᒃ ᐃᓕᓐᓂᐊᕈᑕᐅᕙᑦᑐᖅ ᐊᒻᒪᓗ ᐃᖅᑲᓇᐃᔮᔅᓴᓄᑦ ᐅᐸᓗᖓᐃᔭᕐᓂᕐᒧᑦ ᐃᓕᓐᓂᐊᕈᑕᐅᕙᑦᑐᖅ. ᑖᓐᓇ ᐃᓕᓐᓂᐊᕈᑎᑦᑎᐊᕚᓘᓚᐅᕐᖓᑦ ᐊᒻᒪᓗ ᐃᓕᓐᓂᐊᖅᑎᐅᓪᓗᓯ ᐊᔅᓱᕈᐊᖃᑦᑎᐊᓚᐅᕋᓯ ᑕᒫᓂ ᐃᓕᓐᓂᐊᖅᑐᓯ ᐊᕐᕌᒍᒥ. ᑕᐃᒫᓪᓗ ᐅᓪᓗᒥ ᐱᔭᕇᖃᑕᐅᒍᓐᓇᖅᓯᒐᔅᓯ. ᑕᐃᒪ ᐅᓪᓗᒥ ᐱᔭᕇᕐᓂᖃᖅᑯᓯ ᐊᒻᒪᓗ ᖃᐅᔨᒪᔪᖓ ᐱᓕᕆᐊᓴᖃᕈᓘᔭᖅᑐᐊᓘᕙᓚᐅᕋᔅᓯ ᐃᓕᔅᓯ ᐃᓅᓯᖏᓐᓂᒃ ᓇᒻᒥᓂᖅ. ᐱᓕᕆᐊᓴᖃᖅᓯᒪᔪᖅᐹᓘᒐᔅᓯ ᐃᓕᔅᓯ ᐃᓕᓐᓂᐊᕈᑎᖏᓐᓂᒃ ᑭᓯᐊᓂ ᐱᔭᕇᖅᑐᓯ. ᑕᒪᑐᒥᖓᓗ ᐊᖏᖅᓯᒪᑦᑎᐊᖃᑦᑕᓚᐅᕋᔅᓯ ᐱᔭᕇᖅᓯᑎᐊᖅᑐᓯ. ᑖᒃᑯᐊᑦᑕᐅᖅ ᖁᔭᓐᓇᒦᕈᒪᒻᒥᔭᒃᑲ ᓯᓚᑐᓴᕐᕕᒻᒥ ᐃᑲᔪᖅᑎᐅᖃᑦᑕᓚᐅᖅᑐᑦ ᐃᓕᓐᓂᐊᖅᑎᓂᒃ ᐃᑲᔪᖃᑦᑕᓚᐅᕐᓂᖏᓐᓄᑦ. ᐊᒻᒪᓗ ᐋᖅᑭᔅᓱᐃᑦᑎᐊᖅᑐᐊᓘᕙᓚᐅᕐᖓᑕ ᐊᑐᖅᑕᐅᓂᐊᖅᑐᓂᒃ ᐅᓐᓄᒃᑯᑦ ᐊᒻᒪᓗ ᐱᓇᓱᐊᕈᓯᐅᑉ ᐃᓗᐊᓂ. ᑖᒃᑯᐊᑦᑕᐅᖅ ᐃᓕᓴᕆᔪᒪᒋᓪᓗᒋᑦ ᐃᓕᓴᐃᔨᓕᒫᑦᑎᐊᑦ ᐱᔭᕆᐊᑐᔪᐊᓘᒐᓗᐊᖅᑎᓪᓗᒍ ᐊᕐᕌᒍ ᐊᑐᖅᑕᕗᑦ ᐃᑲᔪᑦᑎᐊᖃᑦᑕᓚᐅᕐᖓᑕ. ᐃᓕᓴᐃᔩᑦ ᐃᓕᓐᓂᐊᑎᑦᑎᖃᑦᑕᕋᓗᐊᖅᑎᓪᓗᒋᑦ ᐃᓕᓐᓂᐊᓯᓐᓈᖃᑦᑕᓚᐅᕐᒥᒻᒪᑕ ᑕᒪᒃᑯᓂᖓ ᐊᑐᕐᓂᐊᖅᑕᖏᓐᓂᒃ. ᖁᔭᓐᓇᒦᕈᒪᒋᓪᓗᒋᑦ ᐃᖅᑲᓇᐃᔭᖅᑎᖃᖅᐸᑦᑐᑦ ᑕᒫᓂ ᓄᓇᑦᑎᓐᓂ. ᐊᒻᒪᓗ ᐊᓯᖏᑦ ᑎᒥᐅᔪᑦ ᐃᖅᑲᓇᐃᔭᕆᐅᖅᓴᓂᕐᒥᑦ ᐃᓕᓐᓂᐊᑎᓪᓗᓯ ᐃᓕᔅᓯᓐᓂᒃ ᐊᔪᕆᖅᓯᐅᔾᔨᖃᑦᑕᓚᐅᖅᑐᑦ. ᓯᓚᑐᓴᕐᕕᒻᒥᐅᑦ ᖁᔭᓕᓪᓚᕆᑦᑐᑦ ᐃᓕᔅᓯᓐᓄᑦ ᑕᐃᒪ ᑲᑐᔾᔨᖃᑎᖃᖃᑦᑕᕈᓐᓇᓚᐅᕋᑦᑕ. ᑕᒪᒃᑯᐊ ᐊᑐᖅᑕᐅᓯᒪᒻᒪᑕ ᐊᕐᕌᒍᒥ, ᐊᒥᓱᐊᓘᓯᒪᒻᒪᑕ. ᐊᒻᒪᓗ ᐃᓕᔅᓯᓐᓄᑦ ᐃᒪᐃᓕᒍᒪᓪᓗᖓ ᑕᒫᓂ ᐊᐅᔭᐅᓂᐊᖅᑐᒥ ᑕᖃᐃᖅᓯᑦᑎᐊᕐᓗᓯ ᐊᐅᔭᓯᐅᑦᑎᐊᕈᓐᓇᖅᑯᓯ. ᐊᒥᓲᓪᓗᓯ ᐃᓛᓯᒍᑦ ᐃᓱᒪᔅᓴᓯᐅᕈᑎᖃᕐᓂᐊᑐᒃᓴᐅᒍᕗᓯ ᓯᓚᑐᓴᕐᕕᒧᑦ ᐅᑎᓛᕐᓂᕐᒥ. ᒫᓐᓇᓕ ᖁᕕᐊᒃᑯᑎᕙᔅᓯ ᐅᐱᒋᓪᓗᓯᓗ ᐱᔭᕇᖅᓯᒐᔅᓯ. ᐱᔭᕇᖅᑐᑦ ᐊᓪᓚᕝᕕᓕᕆᓂᕐᒥᑦ ᐃᓕᓐᓂᐊᓂᕐᒥᑦ ᓇᓗᓇᐃᒃᑯᑕᖅᑖᕈᑕᐅᕙᑦᑐᒥᑦ. ᐅᑯᐊᖑᕗᑦ Doriana Maliki. Mavis Nangmalik. Mary Sarah Nikki Pisco. Isabel Takulik. And Tanya Tuktu. ᐱᔭᕇᖅᓯᔪᖅ ᓯᓚᑐᓴᕐᕕᐅᑉ ᑐᙵᕕᐊᓂ ᓇᓗᓇᐃᒃᑯᑕᖅᑖᕈᑕᐅᕙᑦᑐᒥ ᑖᓐᓇ Victoria Tuck. ᐊᒻᒪᓗ ᑖᒃᑯᐊ ᑭᖑᓪᓕᖅᐹᖏᑦ ᐃᖅᑲᓇᐃᔮᔅᓴᓄᑦ ᐅᐸᓗᖓᐃᔭᖃᑦᑕᓂᕐᒧᑦ ᐃᓕᓐᓂᐊᕈᑕᐅᕙᑦᑐᒥ ᐅᑯᐊᖑᕗᑦ Simon Gibbons. And Crystal Ningyongan. ᖁᔭᓐᓇᒦᒃ Dan, ᐅᐱᒋᑦᑎᐊᖃᔅᓯ ᐱᔭᕇᖅᑐᓯ ᑕᕝᕙᓂ ᐊᕐᕌᒍᒥ. ᑲᔪᓯᑦᑎᐊᖁᔨᕗᒍᑦ ᐃᓕᔅᓯᓐᓂᒃ ᐱᓕᕆᐊᕆᓂᐊᖅᑕᓯᓐᓂᒃ ᓯᕗᓂᔅᓯᓐᓂᒃ. ᑭᓲᒐᓗᐊᖅᑲᑕ ᐱᓕᕆᐊᕆᓂᐊᖅᑕᓯ ᑲᔪᓯᑦᑎᐊᖁᔨᕗᒍᑦ. ᑲᔪᓯᓗᑕᑦᑕᐅᖅ ᒫᓐᓇ ᑖᒃᑯᐊ Andrew Card ᐊᒻᒪᓗ Taylor Glugosh ᓇᓗᓇᐃᔭᐃᓂᐊᓕᕐᒥᔪᖅ ᐃᓕᓴᐃᔨᐅᔪᖅ ᑭᒃᑯᑦ ᐱᔭᕇᓚᐅᕐᒪᖔᑕ ᐋᓐᓂᐊᖃᖅᑕᐃᓕᒪᓂᕐᒧᑦ ᐃᓕᓐᓂᐊᖅᐸᓪᓕᐊᔪᓂᒃ. ᐅᓗᒃᑯᑦ. ᖁᕕᐊᒃᑯᑎᕙᕗᑦ ᐱᔭᕇᖅᑐᑦ ᓯᓚᑐᓴᕐᕕᒥ 2021-ᒥ ᐃᓕᓐᓂᐊᓚᐅᖅᑐᑦ. ᐋᓐᓂᐊᓯᐅᖅᑎᒃᓴᐅᓂᕐᒧᑦ ᐃᓕᓐᓂᐊᕈᒫᖅᑐᓄᑦ ᐱᔭᕇᖅᑐᑦ. ᐊᓕᐊᓇᐃᑦ ᐃᓕᔅᓯᓐᓂᒃ ᑕᕝᕙᓂ ᖃᕋᓴᐅᔭᒃᑯᑦ ᐱᔭᕇᖅᓯᑎᓪᓗᓯ ᑕᕝᕙᓃᖃᑕᐅᔪᓐᓇᓂᑦᑎᓐᓂ. ᐱᒃᑯᒍᓱᓐᓇᓪᓚᕆᒃᑐᖅ ᑕᒪᑐᒥᖓ ᐱᒻᒪᕆᐊᓗᒻᒥᒃ ᐃᓕᓐᓂᐊᖃᑕᐅᓯᒪᑎᓪᓗᓯ. ᓱᒋᐊᖃᓪᓚᕆᒃᑐᓯ ᐃᓕᔅᓯ ᐃᓕᓐᓂᐊᖅᓯᒪᔭᖓᓂᒃ ᐋᓐᓂᐊᓯᐅᖅᑎᒃᓴᐅᓂᕐᒧᑦ ᐃᓕᓐᓂᐊᕈᒫᖅᑎᓪᓗᓯ. ᑐᓂᓯᒪᑦᑎᐊᖃᑦᑕᓚᐅᕋᔅᓯ ᐊᒻᒪ ᐱᓕᕆᔪᓐᓇᖅᓯᓯᒪᕕᐅᑎᑦᑐᓯ. ᐊᒻᒪᓗ ᒪᑭᑕᒋᐊᒃᑲᓐᓂᖃᑦᑕᓚᐅᕋᔅᓯ ᖃᓂᒪᓇᖅᑐᖅᑕᖃᕋᓗᐊᖅᑎᓪᓗᒍ. ᐅᐱᒍᓱᒋᐊᖃᓪᓚᕆᒻᒥᔪᓯ ᐊᒥᓱᐊᖅᑎᖅᑐᓯ ᐅᓐᓄᒃᑯᑦ ᐃᓕᓐᓂᐊᕈᑎᔅᓯᓐᓂᒃ ᑲᒪᖃᑦᑕᓚᐅᕋᔅᓯ. ᖃᐅᔨᓴᖅᑐᓕᕆᓂᕐᒧᑦ ᐃᓕᓐᓂᐊᕐᕕᒋᕙᑦᑕᓯᓐᓂᒃ ᐊᒻᒪᓗ ᐊᒥᓱᐊᓗᓐᓂᒃ ᐱᖃᓐᓇᕆᔭᖅᑖᓕᖅᑐᓯ. ᐊᒥᓱᕐᓄᐊᕌᓗᓐᓂᒃ ᐱᒃᑯᒍᓱᒍᑎᔅᓴᖃᖅᑯᓯ ᐱᓕᕆᑦᑎᐊᖅᓯᒪᔪᐊᓘᒐᔅᓯ. ᐊᒻᒪᓗ ᐱᓗᐊᖅᑐᒥᒃ ᒫᓐᓇ ᓇᓗᓇᐃᖅᓯᑲᐃᓐᓇᕈᒪᒻᒥᔪᒍᑦ ᑖᒃᑯᓂᖓ ᐃᓕᓴᕆᔭᐅᑎᑖᕆᐊᓕᓐᓂᒃ. ᑖᒃᑯᓇᙵᑦ ᐃᓕᓐᓂᐊᖅᑎᓂᒃ ᐋᕐᓂᐊᓯᐅᖅᑎᔅᓴᐅᓂᒧᑦ ᐃᓕᓐᓂᐊᕈᒫᖅᑐᓂᒃ ᑐᓂᔭᐅᔪᓂᒃ. ᐃᓕᓴᐃᔨᓯ ᐃᓕᓯᓐᓂᒃ ᐃᓕᓴᖅᓯᒍᑎᖃᕐᖓᑕ ᑲᔪᓯᑎᑦᑎᑦᑎᐊᖅᓯᒪᓂᔅᓯᓐᓄᑦ, ᓄᓇᖃᑎᓯᓗᑦᑕᐅᖅ ᐃᓕᓴᖅᓯᒍᑎᖃᕐᒥᔪᖅ ᐃᓕᔅᓯᓐᓂᒃ. ᑕᒫᓂ ᐊᕐᕌᒍᒥ ᐅᐱᒍᓱᑉᐳᒍᑦ ᕼᐋᑎ ᑐᓂᔭᐅᒍᓐᓇᕐᓂᖓᓄᑦ ᑖᔅᓱᒥᖓ ᓯᓚᑐᓴᕐᕕᒻᒥ ᑐᙵᕕᒻᒥᑦ, ᐊᔾᔪᒥᓇᖅᓯᑎᑦᑎᕙᓪᓕᐊᓂᕐᒧᑦ ᐊᒻᒪᓗ ᓯᕗᓂᖅᓴᖃᑦᑎᐊᓂᕐᒧᑦ, ᐊᒻᒪᓗ ITTP Radion ᐃᓕᓐᓂᐊᕐᓂᕐᒧᑦ ᐱᔭᕇᕈᒻᒥ. ᑖᓐᓇᑦᑕᐅᖅ ᖁᕕᐊᒃᑯᑎᒻᒥᔭᕗᑦ Jane ᓯᓚᑐᓴᕐᕕᒻᒥ ᐃᓕᓐᓂᐊᕈᓯᐊᖅᑖᕐᓂᖓᓄᑦ, ᐊᔾᔪᒥᓇᖅᑐᓂᒃ ᐱᕙᓪᓕᐊᑎᑦᑎᓂᕐᒧᑦ ᐊᒻᒪᓗ ᓯᕗᓂᖅᓴᖃᑦᑎᐊᓂᕐᒧᑦ. CIBC Heroes Bursary ᐃᓕᓐᓂᐊᕈᓯᐊᖅᑖᕐᓂᖓᓄᑦ, ᐊᑐᖅᑐᐊᕐᕕᒃᑯᓐᓂᓗ NS ᐃᓕᓐᓂᐊᖅᓯᒪᔪᓄᑦ ᐃᓕᓴᕆᔭᐅᔾᔪᑎᑖᕐᓂᖓᓂᒃ. ᖁᕕᐊᒃᑯᑎᓪᓚᕆᑦᑕᕗᑦ Jane-ᑯᑦ ᕼᐋᑎᒃᑯᑦ. ᑖᒃᑯᐊ ᐋᕐᓂᐊᓯᐅᖅᑎᔅᓴᐅᓛᕐᓂᒧᑦ ᐃᓕᓐᓂᐊᕈᒫᖅᑐᑦ ᐱᔭᕇᕐᓂᖏᓐᓄᑦ ᐃᓕᓐᓂᐊᕈᑎᖏᓐᓂᒃ ᐅᐱᒋᑦᑎᐊᖅᑲᕗᑦ. ᖃᐅᔨᒪᖁᓪᓗᓯ ᑖᓐᓇ ᐃᓕᓐᓂᐊᖅᑕᓯ ᐱᔭᕇᕋᓗᐊᖅᑎᓪᓗᒍ ᑕᒫᓃᖏᓐᓇᓂᐊᖅᑐᒍᑦ ᐃᓕᔅᓯᓐᓄᑦ ᐃᑲᔪᖅᑕᐅᔭᕆᐊᖃᕆᒍᔅᓯ. ᐊᒻᒪᓗ ᕿᓚᓈᖅᑐᑕ ᑐᓴᕈᒫᕐᓂᑎᓐᓂᒃ ᐃᓕᔅᓯᓐᓂᒃ ᐊᑐᖅᓯᒪᔭᔅᓯᓐᓂᒃ ᐅᓐᓂᖅᓯᐅᕈᑎᒋᔪᒫᖅᑕᓯᓐᓂᒃ, ᑲᒪᒋᖃᑦᑕᓂᐊᖅᑕᓯᓐᓂᓗ ᐋᕐᓂᐊᖅᑐᓕᕆᓂᕐᒥ ᓄᓇᕗᒻᒥ. ᓇᑯᕐᒦᒃ ᐊᒻᒪᓗ ᑖᒃᑯᐊ ᓇᓗᓇᐃᕆᐊᒃᑲᓐᓂᕈᒪᒋᓪᓗᒋᑦ. ᑕᕝᕙᙵᑦ ᐃᓕᓐᓂᐊᕇᖅᑐᖅ 2021-ᒥ ᕼᐋᑎ ᐸᒥᐅᓕᒃ. Juliet Igini. Jane Pamiulik. And Curtis Takauga. ᐅᐱᒍᓱᑦᑎᐊᖅᑯᒍᑦ ᐃᓕᔅᓯᓐᓂᒃ ᐱᔭᕇᖅᑐᓂᒃ ᐋᕐᓂᐊᖃᖅᑕᐃᓕᒪᓂᕐᒧᑦ ᐱᒋᐊᖅᐸᓪᓕᐊᔪᓂᒃ. ᐊᕐᕌᒍᓕᒫᖅ ᐃᓕᓐᓂᐊᓚᐅᖅᑐᖅ ᑖᒃᑯᐊ ᐱᔭᕇᕐᖓᑕ 2021-ᒥ ᐃᓕᓴᕆᔭᐅᓂᖏᑦ. ᑭᖑᓪᓕᕐᒥ ᑖᒃᑯᐊ ᐃᓕᓴᕆᔭᐅᓂᐊᓕᕐᒥᔪᑦ ᐊᕐᕌᒎᓐᓄᑦ ᒪᕐᕉᓐᓄᑦ ᐃᓕᓐᓂᐊᖅᓯᒪᔪᑦ ᐱᔭᕇᖅᓯᒪᔪᑦ. ᐱᒋᐊᕈᑎᒋᓗᒍ ᓄᑕᕋᕐᓂᒃ ᐃᓕᓐᓂᐊᑎᑦᑎᔨᐅᓂᕐᒧᑦ ᐃᓕᓐᓂᐊᖅᑐᑦ. ᑖᒃᑯᐊ ᐃᓕᓴᕆᔭᐅᓂᖃᕐᓂᐅᓴᓕᕐᒥᔪᑦ ᐊᖏᔪᖅᑳᕆᔭᐅᔪᑦ ᑖᒃᑯᓂᖓ Maurice Cohen. ᑐᙵᓱᑦᑎᓚᐅᕐᓚᕗᑦ. ᒥ ᑐᓴᕋᔅᓴᖃᕋᒪ ᐸᐃᕆᕕᓕᕆᓂᕐᒧᑦ ᐃᓕᓐᓂᐊᓂᕐᒥ ᐃᓕᓐᓂᐊᓚᐅᖅᑐᓂᒃ ᐱᔭᕇᖅᑐᓂᒃ. ᑕᐃᒪ ᐱᔭᕇᖅᓯᓂᒃ ᒪᕐᕉᓐᓂᒃ ᐊᕐᕌᒎᓐᓂᒃ ᑕᕝᕙᓂ ᐸᐃᕆᕕᓕᕆᓂᕐᒧᑦ ᐃᓕᓐᓂᐊᓂᕐᒥ ᐊᖏᔪᐊᓘᒻᒪᑦ. ᐱᔭᕇᖅᓯᑎᓪᓗᓯ ᑕᕝᕙᓂ ᑕᑯᑎᑦᑎᓯᒪᒐᔅᓯ, ᑎᓪᓗᓯ ᑖᔅᓱᒥᖓ ᐃᓕᓐᓂᐊᖅᑕᓯᓐᓂᒃ ᑕᑯᑎᑦᑎᓯᒪᒐᔅᓯ ᒪᑭᑕᒋᐊᒃᑲᓐᓂᖃᑦᑕᓂᔅᓯᓐᓂᒃ, ᑐᓂᓯᒪᓂᔅᓯᓐᓂᒃ, ᐊᖏᖅᓯᒪᑦᑎᐊᓂᖅᓯᓐᓂᓗ. ᐱᓗᐊᖅᑐᒥᓪᓗ ᐊᖏᖅᓯᒪᓂᕐᒥᒃ ᑕᒪᑐᒥᖓ ᐱᕙᓪᓕᐊᑎᑦᑎᒍᒪᓂᕐᒥᒃ. ᑕᒪᑐᒥᖓ ᐃᓕᓴᖅᓯᒍᑎᖃᕆᐊᖃᖅᑐᓯ ᑕᐃᒪ ᐃᓕᔅᓯᓐᓂᒃ ᐃᓕᓴᖅᓯᒍᑎᖃᕋᑦᑕ ᐱᔭᕇᖅᓯᓂᔅᓯᓐᓂᒃ. ᓯᕗᓪᓕᖅᐹᒥ ᐃᓅᓯᖏᑦ ᓱᕈᓰᑦ ᐱᒻᒪᕆᐅᓂᖅᐹᖑᒻᒪᑕ ᑐᙵᕕᓕᐅᕈᑕᐅᓲᖑᒻᒪᑕ ᐃᓅᓯᕆᓂᐊᖅᑕᖏᓐᓄᑦ ᓱᕈᓯᐅᑉ ᓯᕗᓂᔅᓴᕆᓂᐊᖅᑕᖓᓄᑦ. ᑕᒪᒃᑯᐊ ᐊᔪᕆᓯᐅᔾᔨᖃᑦᑕᓲᑦ, ᑕᓯᐅᖅᓯᖃᑦᑕᓲᑦ, ᐃᑲᔪᖃᑦᑕᓲᑦ, ᐱᕈᐃᓲᓪᓗ ᓱᕈᓯᕐᓂᒃ ᐊᑑᑎᖃᕐᓂᖅᐹᖑᕙᒻᒪᑕ ᓱᕈᓯᐅᑉ ᐃᓅᓯᖓᓂᒃ. ᐃᑉᐱᒋᔭᐅᑦᑎᐊᖃᑦᑕᑎᓪᓗᒋᑦ, ᑲᒪᒋᔭᐅᑦᑎᐊᖃᑦᑕᑎᓪᓗᒋᓪᓗ ᓱᕈᓰᑦ ᐱᕈᑉᐸᓪᓕᐊᑦᑎᐊᓂᖅᓴᐅᓲᖑᒻᒪᑕ. ᓇ ᐱᔭᕇᕈᑎᒋᓪᓗᒍ ᐃᓕᓐᓂᐊᖅᓯᒪᔭᓐᓂᒃ ᐃᓕᒍᑎᒋᒐᕕᐅᒃ ᖃᐅᔨᒍᑎᒋᓪᓗᒍᓗ ᑕᒪᒃᑯᓂᖓ ᐃᕝᕕᑦ ᐃᑲᔫᑎᒋᓂᐊᖅᑕᖏᓐᓂᒃ. ᑕᒪᑐᒥᖓ ᐊᑑᑎᖃᓪᓚᕆᑦᑐᒥᒃ ᐃᖅᑲᓇᐃᔮᕆᓂᐊᖅᑕᓐᓂᒃ, ᓈᒻᒪᑦᑐᒥᓪᓗ ᐊᑑᑎᖃᕐᓂᐊᕐᒥᒻᒪᑦ ᓄᓇᓕᐅᔪᓂᑦ ᐃᓅᓯᖏᓐᓂᓪᓗ ᓱᕈᓰᑦ. ᑕᐃᒪ ᐊᒥᓱᒃᑲᓐᓂᕐᓂᒃ ᐃᓕᑦᓯᑎᑐᑦ ᐃᑲᔪᖅᑎᖃᕆᐊᖃᖅᑐᒍᑦ ᐱᕆᕕᓕᕆᓂᕐᒥᑦ. ᐅᐱᒍᓱᑦᑐᐃᓐᓇᐅᔪᒍᑦ ᐃᓕᑦᓯᓐᓂᒃ ᐊᓱᐊᓗᒃ ᐊᒻᒪᓗ ᖃᓄᐃᙱᑦᑎᐊᖁᓇᖅᑯᓯ ᐃᖅᑲᓇᐃᔮᕆᖃᑦᑕᓂᐊᖅᑕᓯᓐᓂᒃ ᐊᒻᒪᓗ ᓇᒻᒥᓂᖅ ᐃᓅᓯᔅᓯᓐᓂᒃ. ᓄᓇᕗᑦ ᐅᑭᐅᖅᑕᖅᑐᒥ ᓯᓚᑦᑐᓴᕐᕕᒻᒥ ᐱᕆᕕᓕᕆᓂᕐᒥ ᐃᓕᓐᓂᐊᕈᑕᐅᕙᑦᑐᒥᒃ ᐱᔭᕇᖅᑐᑦ ᐅᑯᐊᖑᕗᑦ: Madeline ᐊᓚᒃᑲᕆᐊᓪᓚᒃ, And Bonnie Tuptu. ᐅᐱᒋᑦᑎᐊᖅᑕᕗᑦ ᑖᒃᑯᐊ ᐱᔭᕇᖅᑐᑦ. ᐃᓕᓴᖅᓯᖁᓪᓗᑕ ᑖᒃᑯᓂᖓ ᐱᔭᕇᖅᑐᓂᒃ ᐊᒻᒪᓗ ᐱᑖᖅᑎᑕᐅᔪᓂᒃ, ᑐᙵᓱᑦᑎᓚᐅᕐᓚᕗᑦ ᑖᓐᓇ ᐃᓕᓴᐃᔨᐅᔪᓂᒃ ᓯᕗᓕᖅᑐᖅ Jason Carpenter, ᐊᒻᒪᓗ ᑖᒃᑯᐊ ᐃᓕᓴᐃᔨᐅᖃᑎᖏᑦ Daniel Martin, Julia Laundry, ᐊᒻᒪᓗ Sean ᖃᐱᒃ. ᑕᕝᕗᖓ. ᑕᒪᔅᓯ ᐊᒻᒪᓗ ᖁᕕᐊᒃᑯᑎᕙᒃᑲ ᓯᓚᑦᑐᓴᕐᕕᒻᒥ ᐱᔭᕇᖅᑐᓕᒫᑦ. ᐊᒻᒪᓗ ᖁᕕᐊᒃᑯᑎᓗᐊᙳᐊᕐᒪᔭᒃᑲ ᑖᒃᑯᐊ ᐊᕙᑎᓕᕆᓂᕐᒧᑦ ᐃᓕᓐᓂᐊᓂᕐᒥ ᐱᔭᕇᖅᑐᑦ. ᑖᒃᑯᐊᓗ ᐱᔭᕇᖅᑐᖁᑎᕗᑦ ᐃᖅᑲᓇᐃᔮᖅᑖᑦᑎᐊᖁᓇᖅᑯᑦ. ᑖᒃᑯᐊᓗ ᐱᔭᕇᖅᑐᖁᑎᕗᑦ ᐃᖅᑲᓇᐃᔮᖅᑖᑦᑎᐊᖁᒍᓇᖅᑯᑦ ᖁᕕᐊᒋᔭᖏᓐᓂᒃ ᐊᓕᐊᓇᐃᒋᓪᓚᕆᖃᑦᑕᓂᐊᖅᑕᖏᓐᓂᓪᓗ. ᐃᖅᑲᓇᐃᔭᕆᐊᖃᑦᑕᓂᐊᖅᑐᒃᓴᐅᕗᓯᓗ ᖁᕕᐊᒋᓪᓚᕆᓪᓗᒍ ᑖᓐᓇ ᐃᖅᑲᓇᐃᔮᕆᓂᐊᖅᑕᐃᑦ. ᐊᒃᓱᕈᐊᖃᕐᓗᓯ ᐃᖅᑲᓇᐃᔭᖃᑦᑕᓂᐊᖅᑐᒃᓴᐅᕗᓯ ᐊᒻᒪᓗ ᑐᙵᓇᖃᑦᑕᖁᓇᖅᑯᓯ ᐃᓕᔅᓯ ᐃᖅᑲᓇᐃᔭᖃᑎᒋᖃᑦᑕᓂᐊᖅᑕᖏᓐᓄᑦ. ᐊᒻᒪᓗ ᑐᑭᑖᑦᑎᐊᖃᑦᑕᖁᒍᒥᓇᕐᓂᐊᖅᑯᓯ ᐃᖅᑲᓇᐃᔮᕆᓂᐊᖅᑕᓯᓐᓂᒃ. ᐱᔭᕇᖅᑐᓯ ᖁᕕᐊᒃᑯᑎᕙᔅᓯ, ᐱᔭᕇᖅᓯᑎᓪᓗᓯ ᐊᕙᑎᓕᕆᓂᕐᒧᑦ ᐃᓕᓐᓂᐊᓂᕐᒥ ᐃᓕᓐᓂᐊᖅᑕᓯᓐᓂᒃ ᓄᓇᕗᑦ ᐅᑭᐅᖅᑕᖅᑐᒥ ᓯᓚᑦᑐᓴᕐᕕᒻᒥ. ᐊᒻᒪᓗ ᐅᖃᕈᒪᑐᐃᓐᓇᖅᑐᖓ ᐃᓕᔅᓯᓐᓂᒃ ᖃᐅᔨᙳᐊᑕᖅᓯᓐᓇᕈᓐᓇᓚᐅᕋᒪ ᑕᕝᕙᓂ ᐊᕙᑎᓕᕆᓂᕐᒥ ᐃᓕᓐᓂᐊᑎᓪᓗᓯ. ᑕᒪᒃᑮᑦ ᐃᓕᓐᓂᐊᖅᑏᑦ ᐊᒻᒪᓗ ᑖᒃᑯᐊ ᐃᓄᑐᐃᓐᓇᐅᓪᓗᓯ. ᖁᕕᐊᓇᕈᓘᔭᖅᓯᒪᔪᐊᓘᒻᒪᑦ ᒪᕐᕉᓐᓂ ᐊᕐᕌᒎᓐᓂ ᐃᓕᓐᓂᐊᑎᓪᓗᓯ. ᐱᓕᕆᖃᑎᒌᖃᑦᑕᕈᓐᓇᖅᓯᒪᑎᓪᓗᑕ ᐃᒪᐃᓕᒍᒪᑐᐃᓐᓇᖅᑐᖓᓕ ᖃᓄᓕᒫᓪᓚᕆᒃ ᐊᑐᐃᓐᓇᐅᕕᐅᓕᕋᔅᓯ ᐊᕙᑎᓕᕆᓂᕐᒥ ᐃᓕᓐᓂᐊᓂᕐᒥ ᐱᔭᕇᖅᓯᓚᐅᖅᑎᓪᓗᓯ. ᐊᒻᒪᓗ ᐳᐃᒍᖅᑕᐃᓕᖃᑦᑕᓂᐊᖅᑯᓯ ᐃᓯᑲᐃᓐᓇᖃᑦᑕᕈᓐᓇᕐᒥᒐᔅᓯ ᐅᕙᑦᑎᓐᓂᒃ ᑕᑯᔭᖅᑐᓚᐅᖃᑦᑕᕐᓗᓯ. ᑐᓴᕐᕕᒋᓚᐅᖃᑦᑕᓂᐊᖅᑕᓴᕆᕙᔅᓯ ᓯᕗᓂᒃᓴᖃᑦᑎᐊᖁᓇᖅᑯᓯ ᐃᖅᑲᓇᐃᔮᕆᓂᐊᖅᑕᓯᓐᓂᒃ. ᑯᑎᔪᒪᑐᐃᓐᓇᑕᒃᑲ ᐊᕙᑎᓕᕆᓂᕐᒥ ᐃᓕᓐᓂᐊᓂᕐᒥ ᐱᔭᕇᖅᑐᑦ. ᖁᕕᐊᓇᖃᑦᑕᓚᐅᖅᑐᖅ ᐃᓕᔅᓯᓐᓂᒃ ᐱᓕᕆᖃᑎᖃᖅᑎᓪᓗᖓ ᐊᒻᒪᓗ ᐃᓕᒍᓐᓇᓚᐅᕋᒪ ᐃᓕᔅᓯᓐᓂᒃ ᖃᓄᑐᐃᓐᓈᓗᒃ. ᐅᕙᑦᑎᓐᓂᒃ ᐃᓕᑦᑐᒃᓴᐅᓚᐅᕆᕗᓯ ᐊᒥᓱᓂᒃ. ᖁᕕᐊᒃᑯᑎᕙᔅᓯ ᑕᒪᔅᓯ ᐊᒻᒪᓗ ᐃᖅᑲᓇᐃᔮᖃᑦᑎᐊᖁᓇᕐᓂᐊᖅᑯᓯᓗ ᖁᔭᓐᓇᒦᒃ. ᖁᕕᐊᒃᑯᑎᕙᔅᓯ ᐊᕙᑎᓕᕆᓂᕐᒧᑦ ᐃᓕᓐᓂᐊᓂᕐᒥ ᐃᓕᓐᓂᐊᖅᑏᑦ. ᐊᓂᒍᐃᙳᐊᑕᖅᓯᓐᓇᕋᔅᓯ ᐱᔭᕆᐊᑐᔪᐊᓘᓯᒪᒐᓗᐊᖅᑎᓪᓗᒍ ᒪᕐᕉᓐᓂ ᐊᕐᕌᒎᓐᓂᒃ. ᑕᒪᒃᑯᓂᖓᓗ ᐊᖅᑯᓵᖃᑦᑕᓚᐅᕋᓗᐊᖅᑎᓪᓗᑕ ᐃᓕᓐᓂᐊᑎᓪᓗᓯ. ᖁᔭᓐᓇᒦᕈᒪᒋᔅᓯ ᑕᑯᔪᒥᓇᑦᑎᐊᖅᑐᓂ ᐃᓕᓐᓂᐊᓂᖃᓚᐅᕋᔅᓯ ᑕᕝᕙᓂ ᓯᓚᑦᑐᓴᕐᕕᒻᒥ ᐱᓗᐊᖅᑐᒥᒃ ᐊᕙᑎᓕᕆᓂᕐᒧᑦ ᐃᓕᓐᓂᐊᓂᕐᒥ. ᑲᔪᓯᑎᑦᑎᕙᓪᓕᐊᑦᑎᐊᖁᓇᕐᓂᐊᖅᑯᓯᓗ ᓯᕗᓂᒃᓴᑎᓐᓂᒃ ᐱᓇᓱᐊᒐᕆᖃᑦᑕᓂᐊᖅᑕᓯᓐᓂᒃ. ᒫᓐᓇ ᐃᓕᓴᕆᔪᒪᓕᕐᒥᒐᒃᑭᑦ ᐱᔭᕇᖅᑐᑦ ᓯᓚᑦᑐᓴᕐᕕᒻᒥ ᐊᕙᑎᓕᕆᓂᕐᒧᑦ ᐃᓕᓐᓂᐊᓂᕐᒥ. ᓯᕗᓪᓕᖅᐹᖑᓪᓗᓂ ᐱᔭᕇᖅᑐᓂᒃ Maxime Dubois, ᐃᒃᐸ Lena ᖁᐊᕋᖅ Stokes, ᐱᖓᔪᐊᑦ Hugh John ᑲᓇᔪᖅ ᖃᐱᒃ, ᑎᓴᒪᖓᓪᓗ Jordan Musgrove. ᔪᒪᒻᒥᔮᒃᑲ ᑖᒃᑯᐊ ᒪᕐᕉᒃ ᐃᓕᓐᓂᐊᖅᑏᑦ ᐃᓕᓴᕆᔭᐅᔾᔪᑎᑖᕐᒥᔪᑦ ᓂᖅᐹᖓᓂ. ᐃᓕᓐᓂᐊᖅᑎᐊᖅᓯᒪᓪᓚᕆᓐᓂᖏᓐᓄᑦ ᑖᓐᓇ ᑐᑭᓕᒃ ᐃᒫᒃ ᐃᓕᓐᓂᐊᕈᑎᖏᑦ ᖁᕝᕙᓰᓐᓇᓕᒫᖃᑦᑕᓚᐅᖅᑐᑦ ᐱᓕᕆᑦᑎᐊᖅᑐᑯᓗᐊᐱᒃ. ᐅᖓᑖᓃᖏᓐᓇᖅᑐᓂ 60% ᐊᒻᒪᓗ 8% ᑐᖔᓂ ᑕᒫᓂ ᓈᓴᐅᑎᒋᔭᐅᓲᒥ. ᑖᒃᑯᐊ ᐃᓕᓴᕆᔭᐅᔾᔪᑎᑖᖅᑐᑦ ᐱᓕᕆᑦᑎᐊᖅᓯᒪᓪᓚᕆᓐᓂᖏᓐᓄᑦ Maxime Dubeau ᐊᒻᒪᓗ Lena Quara Stokes. ᖁᕕᐊᒃᑯᑎᕙᑦᑎᒋᑦ. ᐅᓪᓗᒥ ᒫᓐᓇ ᐅᕙᖓ ᐅᖃᓕᒫᕐᓂᐊᕋᒪ ᐅᖃᐅᓯᐅᓂᒃᑯᒥᓂᕐᒥᒃ ᐅᕙᒍᑦ ᐃᓕᓐᓂᐊᖅᑎᒋᓯᒪᔭᖓᑕ ᐃᓚᖓᓐᓃᙶᖅᓯᒪᔪᖅ. ᑕᐃᔅᓱᒪᓂᓴᕐᓄᑦ ᐅᑎᕆᐊᑐᐃᓐᓇᖃᑦᑕᙱᓪᓗᑎᒃ ᐊᒻᒪᓗ ᓯᕗᓂᕆᓂᐊᖅᑕᓐᓄᑦ ᕿᓚᓈᖅᑐᐊᓗᑐᐃᓐᓇᐅᙱᓪᓗᑎᒃ. ᐊᓂᒍᖅᓯᒪᔪᓪᓕ ᑭᖑᓂᑦᑎᓃᒻᒪᑕ ᓯᕗᓂᓴᕗᓪᓗ ᓱᓕ ᑎᑭᐅᑎᙱᒻᒪᑦ. ᑖᒍᑦᑕᒫᑦ ᐃᓕᓴᖅᓯᓲᖑᒐᑦᑕ ᐊᕙᑎᓕᕆᓂᕐᒥᒃ ᐃᓕᓐᓂᐊᖅᑐᓂᒃ ᐃᓕᓐᓂᐊᑦᑎᐊᖅᓯᒪᓂᖅᐹᓂᒃ. ᑐᓂᓯᓲᕆᓪᓗᑎᒍ ᐊᕙᑎᓕᕆᓂᕐᒥᒃ ᐃᓕᓐᓂᐊᓂᕐᒥᒃ ᐃᓕᓴᕆᔭᐅᔪᒻᒥᒃ. ᑕᒫᓂ ᐊᕐᕌᒍᒥ ᐃᓕᓐᓂᐊᓂᕐᒥᒃ ᑖᓐᓇ ᖁᕝᕙᓯᓐᓂᖅᐹᓪᓚᕆᒻᒥᒃ ᐃᓕᓐᓂᐊᕈᑎᖃᖅᓯᒪᓪᓗᓂ ᐱᔭᕇᕈᑎᖃᕐᖓᑦ. ᒪᕐᕉᓐᓂᒃ ᐊᕐᕌᒎᓐᓂᒃ ᐃᓕᓐᓂᐊᕐᓂᐅᓚᐅᖅᑐᒥᒃ ᑕᐃᒫᓗ ᑕᑯᔭᕆᐅᑦᑎᐊᖅᑐᖓ ᐊᕙᑎᓕᕆᓂᕐᒥᒃ ᐃᓕᓐᓂᐊᖅᑐᖃᖃᑦᑕᖅᓯᒪᓕᕋᓗᐊᖅᑎᓪᓗᒍ ᐊᕙᑎᓂᒃ ᐊᕐᕌᒍᓂᒃ. ᐃᓕᓐᓂᐊᕐᕕᖓᓂᒃ ᑖᓐᓇ ᐱᔪᒐᒃᓴᐃᑦᑎᐊᖃᑦᑕᓚᐅᕐᖓᑦ ᒪᑭᑕᒋᐊᒃᑲᓐᓂᕈᑎᒃᓴᓂᓪᓗ ᐊᔾᔪᒥᓇᖅᑐᓂᓪᓗ ᐅᖃᐅᓯᕐᓂᒃ ᐅᖃᐅᓯᖃᖃᑦᑕᓚᐅᕐᖓᑦ. ᑖᓐᓇ ᐊᕙᑎᓕᕆᓂᕐᒥᒃ ᐃᓕᓐᓂᐊᓂᕐᒥᒃ ᐃᓕᓴᕆᔭᐅᔾᔪᑎᑖᖅᑐᖅ ᑖᓐᓇ Maxime Dubeau. ᐅᑎᕙᑦᑎᒋᑦ ᐊᕙᑎᓕᕆᓂᕐᒥᒃ ᐃᓕᓐᓂᐊᓂᕐᒥᒃ ᐱᔭᕇᖅᑐᑯᓗᐃᑦ. ᐊᒻᒪᓗ ᐳᐃᒍᖅᑕᐃᓕᒋᔅᓯ ᐊᑎᓕᐅᕆᐊᖃᕋᔅᓯ ᐃᓕᓐᓂᐊᖅᓯᒪᔪᑦ ᐊᑎᓕᐅᕐᕕᒋᓲᖓᓐᓂᒃ ᐱᔭᕇᖅᓯᒪᔪᓂᒃ. ᐅᐱᒍᓱᑦᑎᐊᖅᑯᒍᑦ ᐊᕙᑎᓕᕆᓂᕐᒥᒃ ᐱᔭᕇᖅᑐᓂᒃ. ᑖᒃᑯᐊ ᑭᖑᓪᓕᕐᒥ ᐃᓕᓴᕆᔭᐅᓂᐊᓕᕐᒥᔪᑦ ᐱᔭᕇᖅᑐᑦ, ᐅᖃᐅᓯᓕᕆᓂᕐᒥᒃ, ᐃᓕᖅᑯᓯᓕᕆᓂᕐᒥᓪᓗ ᐃᓕᓐᓂᐊᓚᐅᖅᑐᑦ, ᐊᕐᕌᒎᓐᓄᑦ ᒪᕐᕉᓐᓄᑦ. ᐃᓚᐅᓪᓗᓂ ᕿᓯᓕᕆᓂᖅ, ᐊᒻᒪᓗ ᒥᖅᓱᕐᓂᖅ, ᓇᒃᑯᐊᒥᓕᐅᕐᓂᖅ, ᓯᐅᒻᒥᐅᑕᓕᐅᕐᓂᖅ ᓴᕕᕋᔭᓂᒃ, ᐊᒻᒪᓗ ᐃᓄᐃᑦ ᐱᐅᓯᖏᓐᓂᒃ ᐃᓕᓐᓂᐊᕐᓂᖅ, ᑐᓵᔨᐅᓂᖅ, ᑖᒃᑯᐊ ᐃᓕᓴᕆᔭᐅᓂᐊᖅᑐᑦ ᐃᔅᓯᕙᐅᑕᕆᔭᐅᔪᒧᑦ ᐅᖃᐅᓯᓕᕆᓂᕐᒧᑦ ᐃᓕᖅᑯᓯᓕᕆᓂᕐᒧᓪᓗ ᓕᓯ ᐊᓕᖅᑲᑐᖅᑐᖅ, ᐃᓕᓴᖅᓯᓂᐅᓴᔪᖅ ᐊᒻᒪᓗ ᓇᓗᓇᐃᔩᓂᐅᓴᔪᖅ. ᖁᔭᓐᓇᒦᒃ ᐃᓚᒋᔭᐅᔪᓐᓇᕋᕕᑦ ᑕᑯᕋᓐᓈᑎᑦᑎᓪᓗᑕ, ᐅᓪᓗᒥ ᐱᓪᓚᕆᐊᓗᒻᒥᑦ ᐱᒻᒪᕆᒋᔭᑦᑎᓐᓂ ᐃᖅᑲᐅᒪᔭᓴᑦᑎᐊᕙᒻᒥᑦ ᐃᓕᓴᖅᓯᒍᒪᔪᖓ ᐃᓕᓐᓂᐊᖅᑏᑦ ᐃᓕᓐᓂᐊᖅᑕᖏᓐᓂᒃ ᐱᔭᕇᕐᓂᖃᖅᑎᓪᓗᒋᑦ. ᐃᓕᓐᓂᐊᖅᑏᑦ ᐊᒃᓱᕈᖅᑐᑎᒃ ᐊᔪᐃᓐᓇᖅᑐᑎᒃ ᐱᔭᕇᕆᐊᖃᖅᑕᒥᓐᓂᒃ ᐱᓕᕇᓐᓇᓚᐅᕋᒥ ᐱᔭᕇᖅᑐᑯᓘᕗᑦ. ᐃᓚᖏᓪᓗ ᖃᑕᙳᑎᖏᓪᓗ ᐅᐱᒋᖃᓯᐅᑎᕙᒃᑲ ᐃᑲᔪᖅᓱᐃᑦᑎᐊᖃᑦᑕᓚᐅᕐᒪᑕ ᐅᐱᒋᕙᒋᑦ ᐱᔭᕇᖅᑐᑯᓘᔪᑎᑦ. ᐃᖅᑲᐅᒪᖁᓪᓗᓯᓪᓗ ᑕᑯᓐᓇᒐᐅᑦᑎᐊᕋᕕᑦ ᕿᑐᕐᖓᓐᓄᑦ, ᐃᓚᓐᓄᑦ, ᖃᑕᙳᑎᓐᓄᑦ, ᓄᓇᖅᑲᑎᔅᓯᓄᓪᓗ ᑭᓱᑐᐃᓐᓇᐃᑦ ᐊᔪᕐᓇᙱᓚᑦ ᐊᒃᓱᕈᐊᕆᒍᕕᒋᑦ ᐊᓂᒎᑎᒍᓐᓇᖅᑕᑎᑦ. ᐃᓅᓃᑦ ᐅᐱᒋᒍᒃ, ᐅᖃᐅᓰᑦ ᐊᑐᕈᒃ, ᑲᔪᓰᓐᓇᕆᑦ ᐅᑉᐱᕆᔭᓐᓂ, ᐱᔭᕇᕈᓐᓇᓃᑦ ᑖᓐᓇ ᓇᓗᓇᐃᒃᑯᑕᐅᕗᖅ. ᐅᐱᒋᕙᒋᑦ ᐱᔭᕇᕋᕕᑦ ᖁᔭᓐᓇᒦᒃ. ᐃᓄᐃᑦ ᐅᖃᐅᓯᖏᓐᓂᒃ ᐃᓕᖅᑯᓯᖏᓐᓂᓪᓗ ᐃᓕᓐᓂᐊᖅᑐᖅ Inuit Studies Diploma, Rebecca Awa. ᑐᓵᔨᐅᓂᕐᒧᑦ ᐃᓕᓐᓂᐊᖅᑐᑦ ᐊᕐᕌᒍᓄᑦ ᒪᕐᕉᓄᑦ ᐱᔭᕇᖅᓯᔪᖅ, Interpreter Translator Diploma, Amy Kumatyuaq. Daisy Ittunga. Cindy Uyukuluk. Teresa ᐊᕐᕙᓕᐊᓗᒃ. ᐊᒻᒪᓗ Teresa ᕿᐊᑦᓯᒃ. ᐊᕐᕌᒍᓄᑦ ᐱᖓᓱᓄᑦ ᐱᔭᕇᖅᓯᔪᖅ, Certificate in Post Diploma Program in Interpreter Translator, Annalisa ᐊᕐᓇᑦᓯᐊᖅ. ᐊᒻᒪᓗ Susie Joanasie. ᓴᓇᙳᐊᖅᑎᒃᓴᓄᑦ ᐃᓕᓐᓂᐊᖅᑐᑦ, Jewelry and Metalwork, ᐃᓕ ᑐᖏᓕᒃ. ᐊᒻᒪᓗ Kaylee ᑕᒑᖅ. ᐅᐱᒋᑦᑎᐊᖅᑕᕗᑦ ᑖᒃᑯᐊ ᐱᔭᕇᖅᑐᑦ. ᑖᒃᑯᐊ ᐱᔭᕇᑲᐃᓐᓇᕐᒪᑕ ᒫᓐᓇ ᐊᕐᕌᒍᓄᑦ ᒪᕐᕉᓄᑦ ᐃᓕᓐᓂᐊᖅᓯᒪᔪᑦ ᐱᔭᕇᖅᓯᒪᔪᑦ. ᒫᓐᓇ ᐃᓕᓴᖅᓯᓂᖃᕐᓂᐊᓕᕐᒥᔪᒍᑦ ᐊᕐᕌᒍᓄᑦ ᑎᓴᒪᓄᑦ ᐃᓕᓐᓂᐊᖅᓯᒪᔪᑦ ᐱᔭᕇᖅᓯᔪᑦ. ᐱᒋᐊᕈᑎᒋᓗᒍ ᑖᒃᑯᐊ ᐃᓕᓐᓂᐊᓚᐅᖅᑐᑦ ᐋᓐᓂᐊᓯᐅᖅᑎᐅᓂᕐᒧᑦ, ᑖᓐᓇ ᓘᑦᑖᖅ Ruth Martin Meisner ᓇᓗᓇᐃᔭᐃᓂᐊᖅᑐᖅ, ᐊᒻᒪᓗ ᐃᓕᓴᐃᔪᓂᒃ ᓯᕗᓕᓚᐅᖅᑐᖅ ᐋᓐᓂᐊᓯᐅᖅᑎᒃᓴᐅᓂᕐᒧᑦ, ᑐᖏᓕᐅᓪᓗᓂ ᐊᖓᔪᖅᑳᒧᑦ, ᖃᐅᔨᓴᕐᓂᕐᒧᑦ ᐋᓐᓂᐊᖃᖅᑕᐃᓕᒪᓂᕐᒥᒃ Dalhousie University-ᒥ, ᓇᓗᓇᐃᔭᐃᓂᐅᓴᓕᖅᑐᖅ ᐱᔭᕇᖅᑐᓂᒃ. Ruth Martin Meisner, ᑐᑭᒧᐊᑎᑦᑎᔨᐅᔪᖓ ᐋᓐᓂᐊᓯᐅᖅᑎᒃᓴᐅᓂᕐᒧᑦ ᐃᓕᓐᓂᐊᕈᑕᐅᕙᑦᑐᒥ Dalhousie ᓯᓚᑦᑐᓴᕐᕕᒡᔪᐊᕐᒥ, Halifax, Nova Scotia-ᒥ. ᖁᕕᐊᓱᓪᓚᕆᑦᑐᖓ ᑕᕝᕙᓃᒋᐊᔅᓴᖅ ᖁᕕᐊᒋᓪᓗᒋᑦ ᑖᒃᑯᐊ ᐱᔭᕇᖅᓯᔪᑦ 2021-ᒥ ᓄᓇᕗᑦ ᐅᑭᐅᖅᑕᖅᑐᒥ ᓯᓚᑦᑐᓴᕐᕕᒻᒥ ᖁᕝᕙᓯᓐᓂᖅᓴᒥ ᖃᐅᔨᓴᖅᑐᓕᕆᓂᕐᒧᑦ ᐋᓐᓂᐊᓯᐅᖅᑎᒃᓴᐅᓂᕐᒧᑦ ᐃᓕᓐᓂᐊᕈᑕᐅᕙᑦᑐᒥ. ᑕᒫᓃᒍᒪᒐᔭᓚᐅᕋᓗᐊᖅᑐᖓ ᐃᓕᔅᓯᓐᓂᒃ ᓇᔫᑎᓗᖓ ᑎᒎᑎᓗᓯᓗ ᖁᕕᐊᒋᓪᓗᓯ ᐅᐱᒋᓪᓗᓯ ᐱᔭᕇᖅᓯᓂᔅᓯᓐᓄᑦ. ᐊᑐᓂ ᐃᓕᔅᓯᓐᓂᒃ ᑭᓯᐊᓂᓕ ᑕᐃᒪᐃᒍᓐᓇᖏᓐᓇᑦᑕ ᑕᒫᓂ ᐊᕐᕌᒍᒥ ᖃᐅᔨᒪᓪᓗᑕᓗ ᑭᓱᒨᒻᒪᖔᑦ ᖃᓂᒪᓇᖅᑐᖅᑕᖃᕐᓂᖓ ᓄᕙᔾᔪᐊᓇᖅᑐᒥ ᓄᓇᕐᔪᐊᓕᒫᒥ ᐃᓅᓯᑦᑎᓐᓂ ᖃᓄᓕᒫᑦ ᐊᓯᔾᔨᓯᒪᒻᒪᑦ. ᑭᓯᐊᓂᓗ ᓱᓕ ᐃᓕᔅᓯ ᐱᓇᓱᐊᑦᑎᐊᒃᑲᓐᓂᖃᑦᑕᓚᐅᕋᔅᓯ, ᐃᓕᑦᑐᓚᐅᖅᑐᓯᓗ, ᑲᔪᓯᑎᑦᑎᑦᑎᐊᖅᑐᓯᓗ, ᐅᓪᓗᒥᓗ ᐱᔭᕇᖅᑐᓯ. ᑖᓐᓇ ᖁᕕᐊᓲᑎᒋᒋᐊᖃᓪᓚᕆᒃᑲᑦᑎᒍ. ᑖᓐᓇ ᐱᔾᔪᑎᒋᓪᓗᒍ Dean Brenda Merritt, ᐃᓕᓴᐃᔨ ᐋᓐᓂᐊᖅᑐᓕᕆᓂᕐᒧᑦ, ᐃᓕᓴᐃᔨᓕᒫᓪᓗ ᐃᖅᑲᓇᐃᔭᖅᑎᓕᒫᓪᓗ ᐱᔾᔪᑎᒋᓪᓗᒋᑦ ᐋᓐᓂᐊᓯᐅᖅᑎᒃᓴᐅᓂᕐᒧᑦ ᐃᓕᓐᓂᐊᓂᕐᒥ. ᓇᓗᓇᐃᖅᓯᒍᒪᕗᖓ ᐃᑉᐱᒍᓱᓪᓚᕆᑦᑐᑕ ᐃᓕᔅᓯᓐᓂᒃ, ᓱᒃᑲᑦᑕ ᐃᓘᓐᓇᓯᓐᓂᒃ, ᐊᒻᒪᓗ ᑲᔪᓯᑎᑦᑎᐸᓪᓕᐊᑦᑎᐊᖁᓇᕐᓂᐊᕆᕗᓯ ᑕᒪᑐᒥᖓ ᐋᓐᓂᐊᓯᐅᖅᑎᐅᓂᕐᒥ ᐃᖅᑲᓇᐃᔮᖃᕐᓂᕐᒥ ᐱᕙᓪᓕᐊᓂᐊᖅᑎᓪᓗᓯ. ᓇᒥ. ᖁᔭᓐᓇᒦᒃ ᓘᑦᑖᖅ Martin Meisner. ᒫᓐᓇ ᑖᓐᓇ ᐊᖏᔪᖅᑳᕆᔭᐅᔪᖅ ᐋᓐᓂᐊᓯᐅᖅᑎᐅᓂᕐᒧᑦ ᐃᓕᓐᓂᐊᓚᐅᖅᑐᓂᒃ, Fiona Bahen Cory, ᓇᓗᓇᐃᔭᐃᓂᐅᓴᓕᖅᑐᖅ ᐱᔭᕇᖅᑐᓂᒃ. ᐅᕙᖓ Fiona Bahen Cory, ᐃᓱᒪᑕᕆᔭᐅᔪᖓ ᐋᓐᓂᐊᖅᑐᓕᕆᓂᕐᒧᑦ ᐃᓅᓯᖃᑦᑎᐊᓂᕐᒧᓪᓗ. ᖁᕕᐊᒃᑯᑎᕙᑦᑎᒋᑦ ᐋᓐᓂᐊᓯᐅᖅᑎᒃᓴᐅᓂᕐᒧᑦ ᐱᔭᕇᖅᑐᖅ. ᐊᒥᓱᕐᔪᐊᕌᓗᓐᓂᒃ ᐱᔭᕇᖅᓯᒐᔅᓯ ᐊᕐᕌᒍᓂᒃ ᐊᒥᓲᙱᑦᑐᓂᒃ ᐊᓂᒍᖅᑐᓂᒃ. ᖁᕕᐊᓲᑎᖃᕈᕙᔅᓯᓗ ᐃᓕᔅᓯ ᐱᔭᕇᕈᑎᖏᓐᓂᒃ. ᖃᕋᓴᐅᔭᒃᑯᑦ ᐱᔭᕇᕐᓂᖃᖅᑎᑦᑎᖃᑦᑕᕈᒪᙱᒃᑲᓗᐊᖅᑐᒍᑦ. ᑭᓯᐊᓂ ᑕᒪᓐᓇ ᐱᓇᓱᐊᕈᑎᒋᔪᒪᓚᐅᕐᒥᒐᑦᑎᒍ ᐃᓕᔅᓯ ᐱᔾᔪᑎᒋᓪᓗᓯ ᐊᒻᒪᓗᑦᑕᐅᖅ ᓯᓚᑦᑐᓴᕐᕕᒃ. ᐃᓕᑦᑐᕈᓐᓇᓚᐅᕋᔅᓯ ᐊᒻᒪᓗ ᐃᓕᒃᑲᓐᓂᖅᑐᓯ ᑕᒫᓂ ᐊᕐᕌᒍᒥ. ᑕᒪᒃᑯᓂᖓ ᐊᔾᔨᒋᙱᑕᖏᓐᓂᒃ ᐊᑐᖅᐸᓪᓕᐊᓪᓗᓯ ᓇᔫᑎᓪᓗᓯ ᐃᓕᓐᓂᐊᖃᑦᑕᓚᐅᖅᑐᓯ ᖃᕋᓴᐅᔭᒃᑯᑦ ᐃᓕᓐᓂᐊᖃᑦᑕᓯᓪᓗᓯ. ᓇᓗᓇᙱᑦᑐᖅ ᐱᒡᒐᓇᖃᑦᑕᓚᐅᕐᒥᔪᖅ ᑭᓯᐊᓂ ᐃᓕᔅᓯ ᐊᑐᕈᒪᓯᒪᔭᖏᓐᓂᒃ ᑲᔪᓯᑎᑦᑎᑦᑎᐊᕋᔅᓯ. ᐃᓕᓐᓂᐊᖅᑎᐅᓪᓗᓯ ᐋᓐᓂᐊᖅᑐᓕᕆᓂᕐᒧᑦ ᐱᕙᓪᓕᐊᓂᐊᓕᖅᑎᓪᓗᓯ. ᐃᓕᒃᑲᔅᓯ ᓄᑖᓂᒃ ᐃᓕᓯᒪᓂᐊᓕᕐᒥᔭᔅᓯᓐᓂᒃ. ᐱᔾᔪᑎᓕᓐᓂᒃ ᑕᒪᒃᑯᓂᖓ ᖃᓂᒪᓇᖅᑐᖅᑕᖃᖅᑎᓪᓗᒍ ᐱᓕᕆᔾᔪᓯᐅᒋᐊᖃᖅᓯᒪᔪᓂᒃ. ᑕᒪᒃᑯᐊ ᐃᓕᑦᑐᕈᑎᒋᒋᐊᖃᓚᐅᕐᒥᒐᑦᑎᒍ ᐱᕙᓪᓕᐊᓂᑦᑎᓐᓂᒃ. ᐱᔨᑦᑎᕋᐅᑎᓯ ᓄᓇᕗᒻᒥᐅᓄᑦ ᓇᓗᓇᙱᑦᑐᖅ ᐃᑲᔫᑎᖃᓪᓚᕆᓐᓂᐊᒥᒻᒪᑕ ᓄᓇᕗᒻᒥᐅᓕᒫᓄᑦ. ᐅᐱᒋᕙᔅᓯ ᑕᒪᔅᓯ ᐱᖃᓯᐅᑎᓪᓗᒋᑦ ᐃᓕᓴᐃᔨᕗᑦ. ᐃᑲᔪᖃᑦᑕᓚᐅᕐᖓᑕ ᖃᓄᓕᒫᑦᑎᐊᖅ ᒪᑦᓇ, ᖁᔭᓐᓇᒦᒃ, ᖁᔭᓐᓇᖅᑯᑎᑦ. ᐋᓐᓂᐊᓯᐅᖅᑎᔅᓴᐅᓂᕐᒧᑦ ᐃᓕᓐᓂᐊᖅᑏᑦ ᐃᓕᓴᕆᔪᒪᔭᕗᑦ ᐅᑯᐊ Vanessa Cassion. Amy Clark. Grace Elamimian. Maybell Inohak. And lastly, Jenna Miqpusaq. ᐅᐱᒋᕙᑦᑎᒋᑦ. ᐅᐱᒍᓱᑦᑎᐊᖅᑐᒍᑦ ᑖᒃᑯᓂᖓ ᐋᓐᓂᐊᓯᐅᖅᑎᐅᓂᕐᒧᑦ ᐱᔭᕇᖅᑐᓂᒃ. ᒫᓐᓇ ᓇᓗᓇᐃᔭᐃᓂᐅᓴᓕᖅᑐᒍᑦ ᐃᓕᓴᕆᔭᐅᔪᓂᒃ, ᐱᑖᖅᑎᑕᐅᔪᓂᒃ, ᐋᓐᓂᐊᓯᐅᖅᑎᔅᓴᐅᓂᕐᒥᒃ ᐃᓕᓐᓂᐊᓚᐅᖅᑐᓂᒃ. Jennifer Pierce ᐊᖏᔪᖅᑳᕆᔭᐅᔪᖅ ᐋᓐᓂᐊᓯᐅᖅᑎᓂᒃ ᓄᓇᑦᓯᐊᕐᒥ ᐊᒻᒪᓗ ᓄᓇᕗᒻᒥ. ᑐᓂᓯᓂᐅᓴᔪᖅ ᐃᓕᓴᕆᔭᐅᔾᔪᑎᓂᒃ ᐊᒻᒪᓗ ᐱᒃᑲᐅᓂᖅᐹᓂᒃ ᐱᓕᕆᓚᐅᖅᑐᓂᒃ. ᐋᓐᓂᐊᕕᒻᒥ ᐋᓐᓂᐊᓯᐅᖅᑕᐅᔭᖅᑐᐸᑦᑐᓄᑦ ᐃᓕᓴᐃᔨᐅᑎᓪᓗᖓ ᕿᑭᖅᑕᓂ ᐋᓐᓂᐊᕕᒻᒥ. ᓯᕗᓪᓕᖅᐹᒥ ᖁᕕᐊᒃᑯᑎᔪᒪᓪᓗᒋᑦ ᑖᒃᑯᐊ ᐊᑐᓂ ᐃᓕᓐᓂᐊᖅᑕᖓᓂ ᐱᔭᕇᖅᑐᑦ. ᖁᕕᐊᓇᖅᑐᐊᓘᓯᒪᒻᒪᑦ ᑕᑯᓐᓈᕆᐊᔅᓴᖅ ᓯᕗᓪᓕᖅᐹᒥ ᐃᓕᓐᓂᐊᕆᐊᖓᓚᐅᖅᓯᒪᑎᓪᓗᓯ ᒫᓐᓇᓗ ᐱᔭᕇᓕᖅᑎᓪᓗᓯ. ᐊᖏᔪᖅᑳᖑᓪᓗᖓ ᐊᑎᓕᐅᖅᑕᐅᓯᒪᔪᑦ ᐋᓐᓂᐊᓯᐅᖅᑏᑦ ᑲᑐᔾᔨᖃᑎᒌᖏᓐᓄᑦ ᓄᓇᑦᓯᐊᕐᒥ ᓄᓇᕗᒻᒥᓗ. ᒫᓐᓇ ᑐᓂᓯᑲᐃᓐᓇᕈᒪᔪᖓ ᐃᓕᓴᖅᓯᒍᑎᖃᕐᓗᖓ ᑎᒋᓚᐅᖅᑕᖏᓐᓂᒃ ᐊᒻᒪᓗ ᐋᓐᓂᐊᓯᐅᖅᑎᔅᓴᐅᓂᕐᒧᑦ ᐃᓕᓐᓂᐊᕈᑎᖏᓐᓂᒃ. ᔭᐅᔾᔪᑎᒥ ᑕᒫᓂ ᐊᕐᕌᒍᒥ ᑐᓂᔭᐅᓂᐊᖅᑐᖅ. ᑖᓐᓇ Amy Clark. ᖁᕕᐊᒃᑯᑎᕙᑦᑎᒋᑦ Amy. ᐃᓕᓯᓐᓂᓗ ᑕᑯᖃᑦᑕᕈᒪᓂᐊᖅᑯᖓ, ᑕᑯᓛᖁᓇᖅᑯᖓ ᐃᖅᑲᓇᐃᔭᖅᑎᓪᓗᓯ ᐃᖅᑲᓇᐃᔭᕐᕕᓐᓂ. ᕿᑭᖅᑕᓂ ᐋᓐᓂᐊᕕᒻᒥ ᓯᕗᓂᓴᑎᓐᓂ ᒫᓐᓇᑦᑎᐊᕈᓗᒃ. ᐱᔭᕇᕐᓇᖃᖅᑎᓪᓗᓯ ᖁᕕᐊᓱᐊᑦᑎᐊᕆᔅᓯ. ᐅᐱᒍᓱᑦᑎᐊᖅᑯᒍᑦ ᐃᓕᓐᓂᒃ Amy ᐃᓕᓴᕆᔭᐅᒐᕕᑦ. ᑭᖑᓪᓕᕐᒥ ᑖᓐᓇ ᓄᓇᕗᑦ ᑐᙵᕕᒃᑯᑦ ᐊᖏᔪᖅᑳᖓᑦ ᐊᓗᑭ ᑰᑦᑎᖅ ᓇᓗᓇᐃᖅᓯᓂᐊᓕᕐᒥᔪᖅ ᑕᕝᕙᓂ ᐊᕐᕌᒍᒥ ᓄᓇᕗᑦ ᑐᙵᕕᒃᑯᑦ ᓯᕗᓕᖅᑎᐅᓂᕐᒧᑦ ᐃᓕᓴᕆᔭᖓᓂᒃ. ᖁᕕᐊᓇ. ᐃᓗᐊᖅᓴᐃᔨᐅᓂᕐᒧᑦ ᐃᓱᓕᑦᑎᔪᐃᓐᓂᒃ ᖁᕕᐊᓱᖃᑎᒋᑦᑎᐊᖅᐸᒃᑲ. ᓄᓇᕗᒻᒥ ᐃᓗᐊᖅᓴᐃᔨᖃᒃᑲᓐᓂᕆᐊᖃᕋᑦᑕ ᖁᔭᓐᓇᒦᑦᑎᐊᖅᐸᓯ ᐃᓕᓐᓂᐊᖅᓯᒪᒐᔅᓯ. ᐅᓪᓗᒥ ᖁᕕᐊᓱᒃᐳᖓ ᐃᓕᓴᕆᔪᒪᓪᓗᒍ ᐊᕐᕌᒍᑕᒫᑦᑎᐊᖅ ᓄᓇᕗᑦ ᑐᙵᕕᒃᑯᑦ ᐃᓕᓴᖅᓯᓲᖑᒻᒪᑕ ᐃᓕᓐᓂᐊᖅᑎᒥᒃ ᐱᔭᕇᓕᒑᔪᒥᒃ ᑮᓇᐅᔭᒃᑯᑎᒍᓪᓗ ᐃᑲᔪᐃᕙᒃᖢᑎᒃ. ᐅᓪᓗᒥᐅᔪᖅ ᐃᓕᓴᕆᔪᒪᑦᑎᐊᖅᐸᕋ ᔭᓇ ᒥᖅᑯᓵᖅ. ᖁᔭᓐᓇᒦᒃ ᐃᓗᐊᖅᓴᐃᔨᐅᓂᕐᒧᑦ ᐃᓕᓐᓂᐊᕋᕕᑦ. ᖁᕕᐊᓱᖃᑎᒋᑦᑎᐊᖅᐸᒋᑦ. ᖁᔭᓐᓇᒦᒃ ᐊᖏᔪᖅᑳ ᑰᑦᑎᖅ. ᐅᐱᒍᓱᑦᑎᐊᖅᑯᒍᑦ ᔭᓇᒥᒃ ᐃᓕᓴᕆᔭᐅᒻᒪᑦ. ᒫᓐᓇ ᓇᓗᓇᐃᖅᓯᓂᐅᓴᓕᕐᒥᔪᒍᑦ ᑖᔅᓱᒥᖓ 2021-ᒥᒃ ᓂᕈᐊᖅᑕᐅᓚᐅᖅᑐᒥᒃ ᐃᓕᓐᓂᐊᖃᑎᖏᓐᓄᑦ ᐋᓐᓂᐊᓯᐅᖅᑎᔅᓴᐅᓂᕐᒧᑦ ᐅᖃᓪᓚᖁᓪᓗᒍ. ᑕᕝᕙᓂ ᐊᕐᕌᒍᒥ ᓂᕈᐊᖅᑕᐅᓚᐅᖅᑐᖅ ᔭᓇ ᒥᖅᑯᓵᖅ. ᑖᓐᓇ ᓈᓚᓐᓂᐊᖅᑕᕗᑦ ᐅᖃᐅᓯᓴᕆᔭᒥᓂᒃ ᓂᓪᓕᐊᑎᓪᓗᒍ. ᐅᓪᓗᒃᑯᑦ ᐃᓕᓐᓂᐊᖅᑏᑦ, ᐃᖅᑲᓇᐃᔭᖅᑏᑦ, ᐃᓚᕗᑦ ᐱᖃᓐᓇᕆᔭᕗᓪᓗ. ᓂᕆᐅᒋᓚᐅᙱᑕᕋᓗᐊᕋ ᐃᓱᓕᑦᑎᓐᓈᖅᑎᓪᓗᑕ ᖃᕋᓴᐅᔭᒃᑯᑦ ᐃᓕᓐᓇᐃᓕᓵᖅᑎᓪᓗᖓ ᐋᓐᓂᐊᓯᐅᑎᐅᓂᕐᒧᑦ, ᑭᓯᐊᓂ ᖁᔭᓕᕗᖓ ᐅᓪᓗᒥᒧᑦ ᑎᑭᓐᓇᑦᑕ. ᐅᓄᖅᑐᑦ ᐊᓯᔾᔨᖅᐳᑦ ᐱᒋᐊᓚᐅᖅᑎᓪᓗᑕ ᐋᓐᓂᐊᓯᐅᑎᐅᓂᕐᒧᑦ ᐃᓕᓐᓂᐊᓕᓵᖅᑎᓪᓗᑕ. ᐃᓕᑉᐸᓪᓕᐊᓪᓗᑕᓗ ᖃᓄᖅ ᐊᓯᔾᔨᖅᐸᓪᓕᐊᔪᒥᒃ ᒪᓕᒋᐊᒃᓴᖅ. ᐃᓕᓐᓂᐊᖅᑏᑦ, ᐃᖅᑲᓇᐃᔭᖅᑏᑦ ᐃᓕᓴᐃᔨᕗᑦ ᓄᓇᕗᑦ ᓯᓚᑦᑐᖅᓴᕐᕕᖕᒥ ᑕᑯᒃᓴᐅᑎᑦᓯᕗᒍᑦ ᓴᙱᓂᑦᑎᓐᓂ ᑲᔪᓯᐅᓐᓇᑦᑎᐊᕐᓂᑦᑎᓐᓂᓗ. ᐊᓈᓯᐅᑎᐅᓂᕐᒧᑦ ᐃᓱᕆᑎᑎᓪᓗᑕ ᖁᔭᓕᔪᒪᔪᒍᑦ ᐃᓕᓴᐃᔨᒋᓚᐅᖅᑕᑦᑎᓐᓂ, ᐊᓈᓯᐅᑎᐅᓂᕐᒧᑦ ᐃᓕᓴᐃᔨᐅᓄᑦ ᐊᖓᔪᖅᑳᖅ ᐊᒻᒪᓗ ᐃᓕᓐᓂᐊᖅᑎᓂᒃ ᐃᑲᔪᖅᑏᑦ ᓄᓇᕗᑦ ᓯᓚᑦᑐᖅᓴᕐᕕᖕᒥ. ᐃᓕᓴᐃᖃᑦᑕᓚᐅᖅᑕᓯ ᐊᒻᒪᓗ ᐃᑲᔪᖅᑕᖃᑦᑕᓚᐅᖅᑕᓯ ᐅᕙᑦᑎᓐᓄᑦ ᐊᒃᑐᐊᖓᓂᐊᖅᐳᑦ ᐃᖅᑲᓇᐃᔮᖅᑖᖅᐸᓪᓕᐊᓕᖅᑎᓪᓗᑕ. ᐅᕙᑦᑎᓐᓂᒃ ᐃᑲᔪᓚᐅᙱᒃᑯᕕᑦ, ᐅᕙᑦᑎᓐᓂᒃ ᐃᑲᔪᖅᑐᓚᐅᙱᒃᑯᔅᓯ ᐊᒻᒪᓗ ᑲᔪᖏᖅᓴᖃᑦᑕᓚᐅᙱᒃᑯᔅᓯ ᐅᓪᓗᒥᒧᑦ ᑎᑭᒃᑲᔭᙱᑦᑐᒧᑦ. ᖁᔭᒋᔪᒪᒻᒥᔭᕗᑦ ᐃᓚᕗᑦ ᐃᖃᓐᓇᕋᔭᕗᓪᓗ ᓄᓇᕗᒻᒥᐅᓪᓗ ᐅᕙᑦᑎᓐᓂᒃ ᐃᑲᔪᖅᑐᐃᑦᑎᐊᓚᐅᖅᑐᑦ. ᐃᑲᔪᖅᑐᐃᓐᓂᙱᒃᑯᔅᓯ, ᓇᒡᓕᒍᓱᖕᓂᙱᒃᑯᔅᓯᓪᓗ ᐅᕝᕙᓘᓐᓃᑦ ᐅᕙᑦᑎᓐᓂᒃ ᐅᑉᐱᕈᓱᖕᓂᙱᒃᑯᔅᓯ, ᑲᔪᓯᒐᔭᓚᐅᙱᑦᑐᒍᑦ ᐊᕐᕌᒍᑕᒫᖅ. ᕿᓄᓴᕐᓂᒃ ᐅᐱᒍᓱᖕᓃᓪᓗ ᒥᑭᒡᓕᑎᕐᓇᓚᐅᖅᐳᖅ ᐊᒻᒪᓗ ᑲᔪᖏᑦᑎᐊᕈᒪᓇᖅᖢᓂ. ᐊᒃᓱᐊᓗᒃ ᐃᓕᔅᓯᓐᓄᑦ ᖁᔭᒋᑦᓱᑎᒃᓴᖃᖅᐳᒍᑦ. ᐊᒻᒪᓗ ᐊᓈᓯᐅᑎᐅᔪᒪᒐᓗᐊᖅᐳᒍᑦ ᑕᐅᑐᙳᐊᖃᑦᑕᓚᐅᖅᑕᔅᓯᓐᓂᒃ. ᐃᓱᕆᑎᖃᑎᒋᔭᒃᑲ ᐃᓕᓐᓂᐊᖃᑎᒃᑲ 2021 ᐊᓈᓯᐅᑎᐅᓂᕐᒧᑦ, Vanessa, Amy ᐊᒻᒪ Mabel ᑭᖑᓪᓕᖅᐹᑦᑎᐊᒥ. ᑖᓐᓇ ᖃᐅᒪᔪᖅ ᓄᓇᒃᑰᕈᑎᑯᑖᖅᑰᔨᔪᖅ ᐅᕙᑦᑎᓐᓄᑦ ᐊᐳᑎᓕᒑᖅᑰᔨᖃᑦᑕᓚᐅᖅᑐᖅ ᖃᐅᒪᓂᐅᕗᖅ ᓯᕿᓂᑎᑐᑦ. ᑎᑭᐅᑎᓪᓚᖅᐳᒍᑦ ᐊᒻᒪᓗ ᐱᓇᓱᐊᖃᑦᑕᓚᐅᖅᑕᑦᑎᓐᓂᒃ ᐊᓄᒌᕗᒍᑦ. ᐃᓕᓐᓂᐊᖅᑕᑦᑕ ᖄᖓᒍᑦ ᐊᑐᕈᓘᔭᓚᐅᖅᐳᒍᑦ ᖃᕋᓴᐅᔭᖅ ᐊᔪᓕᖅᑎᓪᓗᒋᑦ ᐊᒻᒪᓗ ᓄᕙᒡᔪᐊᕐᓂᐊᖅᑕᖃᓕᖅᑎᓪᓗᒍ. ᐊᒃᓱᕈᕐᓇᕈᓘᔭᖃᑦᑕᕈᓗᐊᖅᑎᓪᓗᒍ ᑲᔪᓯᖃᑦᑕᓚᐅᖅᐳᒍᑦ ᒪᑭᒋᐊᖅᐸᒃᖢᑕᓗ. ᖃᐅᔨᖁᒐᓗᐊᖅᐸᔅᓯ ᓄᖅᑲᖓᑎᒐᒃᓴᐅᙱᑦᑐᓯ ᐊᔪᙱᑦᑎᐊᖅᑐᓯ. ᑖᓐᓇ ᐊᖅᑯᑎ ᐊᑐᓚᐅᖅᑕᕗᑦ ᐊᕕᑉᐸᓪᓕᐊᓂᐊᓕᖅᑎᓪᓗᑕ ᐃᒃᐱᒍᓱᒃᐳᖓ ᓴᒃᑯᑦᑐᒪᙱᓪᓗᓯ. ᑭᓯᐊᓂ ᐅᑉᐱᕈᓱᑦᑎᐊᖅᐳᖓ ᐱᓕᕆᑦᑎᐊᕐᓂᐊᕐᒥᔪᓯ. ᐅᕙᑦᑐᑦ ᕿᐱᓪᓗᓚᐅᑲᖃᑦᑕᕐᓂᕈᔅᓯ ᑕᑯᔪᒃᓴᐅᓕᖅᐳᓯ ᑭᓱᑐᐃᓐᓇᕐᒥᒃ ᐊᓄᒌᔪᓐᓇᖅᑐᓯ. ᕿᐱᓗᓐᓂᕈᕕᑦ, ᑎᒡᓕᓕᕐᓂᕈᕕᓪᓘᓐᓃᑦ ᐃᒻᒥᓂᒃ ᐅᑉᐱᕆᔪᓐᓃᕐᓂᕈᕕᑦ, ᑖᓐᓇ ᐅᓪᓗᒥ ᐃᖅᑲᐅᒪᖁᔭᕋ ᐃᓱᒪᒋᑦᑎᐊᕐᓗᒍ, ᐃᖅᑲᐅᒪᑦᑎᐊᕐᓗᒍ. ᐃᖅᑲᐃᔪᓐᓃᓪᓕᓐᓂᕈᕕᑦ ᑎᑭᑕᒃᓴᐅᑦᑎᐊᖅᐳᖓ ᐃᖅᑲᐃᓯᒐᔭᕋᔅᓯ. ᐃᓱᓕᑦᑕᖃᑕᐅᔪᖅ ᓄᓇᕗᒻᒥ, ᓄᓇᕗᑦ ᓯᓚᑦᑐᖅᓴᕐᕕᖕᒥ ᐅᐱᒋᑦᑎᐊᖅᐸᔅᓯ. ᑕᐃᒪᑐᖅ ᐃᓅᓯᕐᓂᒃ ᖁᕕᐊᓱᑦᑎᐊᕐᓂᐊᖅᐳᓯ ᑲᔪᓯᑦᑎᐊᕐᓗᓯᓗ ᐅᐱᒋᔭᐅᑦᑎᐊᕋᔅᓯ. ᐊᒻᒪᓗ ᐃᓄᖕᓄᑦ ᐃᓕᓐᓂᐊᕆᐊᕈᒪᖃᑦᑕᖅᑐᓄᑦ ᐱᓇᓱᑦᑎᐊᕆᑦᑎ. ᑲᑉᐱᐊᓱᖃᑦᑕᓚᐅᖅᐳᖓ ᐊᓈᓯᐅᑎᐅᓂᕐᒧᑦ ᐃᓕᓐᓂᐊᕆᐊᒃᓴᖅ ᓄᓇᕗᒻᒥᐅᓄᑦ ᐱᓗᐊᖅᑐᓂᒃ ᐃᓄᖕᓄᑦ. ᐃᓕᓐᓂᐊᕆᐊᕈᒪᓐᓂᕈᔅᓯ ᓯᓚᑦᑐᖅᓴᕐᕕᖕᒧᑦ ᐊᑏ ᐱᓇᓱᑦᑎᐊᕆᑦᑎ. ᑲᑉᐱᐊᓱᖃᑦᑕᓚᐅᕐᒥᔪᖓ ᐃᓕᓐᓂᐊᕋᓱᒋᐊᒃᓴᖅ ᐊᓈᓯᐅᑎᐅᓂᕐᒧᑦ ᓲᖃᐃ ᑭᓱᑐᐃᓐᓇᐃᑦ ᐱᑐᐃᓐᓇᐅᙱᑦᑐᑯᓘᖕᒪᑕ ᐃᓄᖕᓄᑦ. ᑭᓯᐊᓂ ᐃᑲᔪᖅᑕᐅᔪᓐᓇᖅᑐᓯ ᐊᒻᒪᓗ ᐊᔪᙱᑦᑎᐊᕐᓗᓯ. ᐱᓇᓱᕈᓘᔭᖃᑦᑕᕆᑦᑎ ᐊᒻᒪᓗ ᐃᓕᖕᓂᒃ ᐅᑉᐱᕆᓗᑎᑦ. ᑖᓐᓇ ᐅᕙᓐᓄᓪᓕ ᑲᔪᓯᑦᑎᐊᕈᑎᒋᖃᑦᑕᓚᐅᖅᑕᕋ ᑲᔪᓯᓇᓱᕈᓘᔭᖅᖢᖓ ᐅᓇᑖᕇᓐᓇᕐᓗᒍ ᓲᕐᓗ ᐊᒻᒪᓗ ᐃᒻᒥᓂᒃ ᕿᓄᐃᓵᕐᓗᖓ. ᐅᕙᓐᓄᑦ ᑲᔪᓯᔪᓐᓇᕈᑎᒋᓚᐅᖅᑕᕋ ᑲᔪᓯᐃᓐᓇᕋᓱᒃᖢᖓ ᓲᕐᓗ ᐅᓇᑖᕆᓪᓗᒍ ᐊᒻᒪᓗ ᐅᕙᓐᓂᒃ ᕿᓄᐃᓵᕆᓪᓗᖓ. ᑭᖑᓪᓕᖅᐹᒥ ᖁᔭᓕᒃᑲᓐᓂᕈᒪᕗᖓ ᐅᓪᓗᒥᒧᑦ ᖁᕕᐊᓱᖃᑎᒌᒍᓐᓇᕋᑦᑕ ᐃᓱᓕᑦᑎᑎᓪᓗᑕ. ᑭᓱᑐᐃᓐᓇᐃᑦ ᒪᑐᐃᖅᐸᓪᓕᐊᓕᖅᑎᓪᓗᒋᑦ ᐅᕙᑦᑎᓐᓄᑦ. ᑲᔪᓯᑦᑎᐊᒃᑲᓐᓂᖁᔭᕗᑦ ᐃᑲᔪᖅᑐᒃᑲᓐᓂᕈᒪᓪᓗᑕᓗ ᐃᓄᐃᑦ ᖃᐅᔨᒪᔪᑐᖃᖏᓐᓂᒃ ᓄᓇᕗᒻᒥ ᐊᓈᓯᐅᑎᐅᓕᖅᑎᓪᓗᑕ. ᖁᔭᓐᓇᒦᒃ ᔮᓇ, ᐅᐱᒋᔭᐅᑦᑎᐊᖅᑐᑎᑦ, ᐅᐱᒍᓱᑦᑐᒍᑦ, ᐃᓕᓐᓂᐊᖃᑎᑎᓪᓗ ᐅᐱᒋᕙᕗᑦ. ᒫᓐᓇᓗ ᐱᕕᖃᕈᒪᕗᒍᑦ ᓇᓗᓇᐃᔩᓗᑕ. ᑖᒃᑯᐊ ᐊᕐᕌᒍᓂ ᑎᓴᒪᓂᒃ ᐃᓕᓐᓂᐊᓚᐅᖅᑐᑦ ᐱᔭᕇᖅᑐᑦ ᓄᓇᕗᒻᒥ ᐃᓕᓴᐃᔨᐅᓂᕐᒧᑦ ᐊᒻᒪᓗ ᒪᓕᒐᓕᕆᔨᐅᓂᕐᒧᑦ ᖁᕕᐊᓲᑎᖃᓛᖅᑐᑦ ᑭᖑᓂᑦᑎᓐᓂ ᐱᔭᕇᕐᓂᖏᓐᓄᑦ. ᐅᐱᒋᑦᑎᐊᖅᐸᔅᓯᒋᑦ ᐊᒻᒪᓗ ᓄᓇᕗᑦ ᓯᓚᑦᑐᓴᕐᕕᖕᒥ ᐱᔭᕇᖅᑐᑦ ᑖᒃᑯᐊ ᑲᔪᓯᑦᑎᐊᖁᕙᕗᑦ ᐊᒻᒪᓗ ᖁᕝᕙᓯᓐᓂᖅᓴᒧᑦ ᐱᕙᓪᓕᐊᖏᓐᓇᖁᕙᕗᑦ ᐃᑲᔫᑎᖃᓪᓚᕆᙳᓱᒻᒪᑕ ᓄᓇᕗᒻᒥ ᐃᓅᖃᑎᒌᓐᓂᕐᒥ ᐊᒻᒪᓗ ᑲᓇᑕᒥ ᐅᖓᑖᓄᓪᓗ. ᐱᔭᕇᕐᓂᖃᓕᖅᑎᓪᓗᑕ ᒫᓐᓇ ᑖᔅᓱᒥᖓ ᐃᓕᓴᖅᓯᓂᐅᔪᒥᒃ ᐱᔭᕇᖅᑐᓂᒃ. ᖁᔭᓕᒍᒪᕗᒍᑦ ᐃᓕᔅᓯᓐᓂᒃ ᐊᖏᕐᕋᖅᓯᒪᔪᓂᒃ ᐱᖃᑕᐅᒍᓐᓇᖅᑲᐅᒐᔅᓯ ᖁᕕᐊᓲᑎᖃᖅᑎᓪᓗᑕ. ᖁᔭᒋᔭᕗᑦ ᑖᒃᑯᐊ ᑕᒪᕐᒥᒃ ᑕᕝᕙᓂ ᐱᖃᑕᐅᓚᐅᖅᑐᑦ ᐃᓕᓴᖅᓯᓂᖃᖅᑎᓪᓗᑕ, ᓇᓗᓇᐃᔩᖃᑦᑕᓚᐅᖅᑐᑦ, ᓂᓪᓕᐊᒍᓐᓇᓚᐅᖅᑐᑦ, ᐊᒻᒪᓗ ᖃᐃᖁᓯᒪᔭᕗᑦ ᐃᙱᖅᑐᕐᓗ, ᐊᒻᒪᓗ ᐊᐅᓚᑦᑎᔨᒋᔭᕗᑦ ᑕᒪᒃᑯᓂᖓ ᑲᔪᓯᑦᑎᐊᖁᓪᓗᒋᑦ. ᐃᓕᓴᖅᓯᒍᒪᒋᕗᖓ ᑖᒃᑯᓂᖓ ᓄᓇᕗᑦ ᓯᓚᑦᑐᓴᕐᕕᖓᓂᒃ ᐃᖅᑲᓇᐃᔭᖅᑎᐅᔪᓂᒃ ᐃᓕᓴᐃᒋᐅᔪᓂᓪᓗ. ᐊᒃᓱᕈᑦᑎᐊᖃᑦᑕᕐᖓᑕ ᐃᑲᔪᖅᓰᑦᑎᐊᖅᑐᑎᓪᓗ ᑲᔪᓯᖁᓪᓗᒋᑦ ᐱᔭᕇᖁᓪᓗᒋᑦ ᑖᒃᑯᐊ ᐃᓕᓐᓂᐊᖅᑐᑦ. ᐊᒻᒪᓗ ᒫᓐᓇ ᐃᓚᒋᔭᐅᔪᑦ ᖁᔭᒋᔭᕗᑦ. ᐊᓈᓇᐅᔪᑦ ᐊᑖᑕᐅᔪᑦ ᖃᑕᙳᑎᒋᔭᐅᔪᓪᓗ, ᐱᖃᓐᓂᕆᔭᐅᔪᓪᓗ ᑖᒃᑯᓄᖓ ᐱᔭᕇᖅᑐᓄᑦ. ᐃᑲᔪᖅᓱᐃᖏᓐᓇᖃᑦᑕᓚᐅᕐᖓᑕ ᑖᒃᑯᓂᖓ ᐃᓕᓐᓂᐊᖅᑐᓂᒃ. ᓄᓇᕗᑦ ᓯᓚᑦᑐᓴᕐᕕᖓ ᑭᑲᑐᕐᓗᒍ ᑲᔪᓯᑦᑎᐊᖁᔨᕗᒍᑦ ᐃᓕᔅᓯᓐᓂᒃ ᖃᓄᐃᖁᔨᙱᓚᒍᑦ ᐊᒻᒪᓗ ᐊᐅᔭᖃᑦᑎᐊᕐᓂᐊᖅᑯᓯ.